ꓮꓽ ꓙꓵ ꓢꓴ ꓧꓪ ꓧꓪ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓪꓴ-ꓢ ꓐꓯ ꓘꓶꓽ ꓠꓬ ꓔꓱꓹ ꓚꓵˍ ꓟ ꓦ ꓡꓱ ꓚꓱꓹ ꓐꓰ ꓐꓯ ꓢꓲ ꓙꓻ ꓡꓯꓽ ꓘꓳ ꓙꓰ ꓓꓴ ꓥ ꓪ꓿ ꓝꓲ ꓓꓴ 17 ꓕꓱ ꓝꓲ ꓓꓴ ꓕꓳ ꓶ 17 ꓕꓱ 23 ꓝꓲꓸ ꓟ ꓔꓯ ꓵˍ ꓠꓲ ꓮ ꓡꓲꓳ ꓐꓯ ꓠꓬ ꓥꓪ ꓚꓳ ꓙꓰ ꓢꓲ ꓠꓴ ꓪꓽ ꓪꓴꓸ ꓓꓵ ꓕꓵꓼ ꓖꓴ ꓔꓯ ꓡꓳꓸ ꓠꓬꓹ ꓠꓬ ꓔꓲ ꓖꓴ ꓕꓲ ꓟ ꓗꓪ ꓟꓽ ꓢꓷꓸˍ ꓟ ꓢꓲ ꓐꓱ ꓶ ꓐꓲ ꓐꓳ ꓔ ꓟ ꓔꓯ ꓥꓪ ꓟꓳˍ ꓡꓳ꓿ ꓠꓴ ꓪꓽ ꓟꓽ ꓢꓷꓸ ꓢꓷꓸ ꓪꓴꓸ ꓓꓵ ꓕꓵꓼ ꓔꓬ ꓟ ꓖꓳ ꓟ ꓔꓯ ꓟꓳꓸ ꓮ ꓟꓶ ꓠꓴ ꓪꓽ ꓔꓯ ꓥꓪ ꓐꓯ ꓖꓶˍ ꓥꓳ꓿ ꓠꓬꓲ ꓟꓲ ꓬꓳ-ꓦ ꓡꓱˍ ꓟ ꓮꓸ ꓫꓵ ꓪꓴꓸ ꓠꓬꓲ ꓦ ꓡꓱˍ ꓟ ꓐꓰ ꓮ ꓡꓲ ꓫꓵꓽ ꓙꓲ ꓖꓴ ꓙꓳˍ ꓟ ꓗꓪ ꓐꓰ ꓕꓱ ꓡꓱ ꓧꓪ ꓢꓲ ꓠꓲ ꓬꓲꓼ ꓠꓬꓲꓸ ꓖꓶˍ ꓕꓯ ꓬꓳ-ꓦ ꓡꓱ ꓔꓬ ꓟ ꓣꓳꓽ ꓥꓳ ꓡꓳꓸ ꓔꓬ ꓟ ꓬꓰ-ꓢꓴ ꓙꓲ-ꓢꓴ ꓔꓯ ꓙꓵꓽˍ ꓟ ꓙꓵꓻ ꓚꓱꓹ ꓕꓲ ꓟ ꓔꓯ ꓖꓼ ꓟꓶ ꓓꓳꓹ ꓫꓵꓽ ꓦ ꓡꓱ ꓚꓱꓹ ꓮꓸ ꓫꓵ ꓡꓰ ꓟꓽ ꓙꓳˍ ꓟ ꓔꓯ ꓡꓳꓸ ꓢꓷꓸ ꓡꓰ ꓓꓻ ꓥ꓿ ꓮꓽ ꓠꓱ ꓗꓪ ꓟ ꓬ-ꓕꓲ-ꓠ ꓢꓴ ꓥ ꓟꓲ ꓟꓽ ꓢꓷꓸˍ ꓟ ꓢꓲ ꓗꓪ ꓛꓲ ꓦ ꓡꓱ ꓚꓱꓹ ꓟ ꓕꓱ ꓡꓱ ꓧꓪ ꓜꓲꓼ ꓢꓲ ꓠꓲ ꓠꓲꓽ ꓐꓲ ꓐꓲ ꓙꓳ ꓙꓳ ꓫꓬꓹ ꓒꓵꓽ ꓩꓴ ꓡ ꓐꓷ꓿ ꓖꓳ ꓡꓱ ꓫꓬꓹ ꓒꓵꓽ ꓡ ꓥ ꓟꓲ ꓬꓲ ꓪꓽ ꓮꓸ ꓫꓵ ꓡꓰ ꓙꓲ ꓖꓴ ꓟꓽ ꓙꓳ ꓟꓲꓽ ꓦꓲ ꓔꓯ ꓖꓼ ꓔꓬ ꓟ ꓧꓳꓽ-ꓫꓲ-ꓬ ꓕꓳ ꓶ 8 ꓕꓱ 7 ꓝꓲꓸ ꓗꓪ ꓐꓯˍ ꓟ ꓡꓰ ꓐꓰ ꓟꓲꓽ ꓦꓲ ꓔꓯ ꓖꓼ ꓔꓬ ꓢꓴ ꓠꓬ ꓕꓳ ꓥꓳꓽ ꓕꓳ ꓘꓶꓻ ꓶ ꓟꓶ ꓡꓰˍ ꓥꓳ ꓐꓯˍ ꓟ ꓡꓰ ꓐꓰ ꓬꓲ ꓪꓽ ꓟꓲ ꓠꓯ ꓞꓳ ꓤ ꓐꓴ ꓠꓽ ꓟꓽ ꓢꓷꓸ ꓢꓷꓸ ꓙꓲ ꓙꓲ ꓥ ꓛꓲ ꓶꓻ ꓠꓲ ꓦ ꓡꓱ ꓔꓬ ꓥ ꓐꓰ ꓒꓳ-ꓡꓳ ꓡꓰ ꓕꓱ ꓡꓱ ꓡꓳꓸ ꓟꓳˍ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓦ ꓡꓱ ꓔꓬ ꓟ ꓣꓳ ꓙꓲ ꓚꓱꓹ ꓕꓱ ꓟ ꓣꓳ ꓥꓳ ꓡꓳꓸ ꓔꓬ ꓟ ꓠꓬ ꓬꓲ ꓪꓴꓸ ꓕꓲ ꓟ ꓗꓪ ꓙꓻ ꓡꓯꓽ ꓘꓳˍ ꓕꓯ ꓬꓰ-ꓢꓴ ꓦꓵꓻ ꓡ ꓕꓯ ꓞꓳ ꓜꓴꓻ ꓓꓽ ꓟ ꓜꓲꓻˍ ꓟ ꓑꓶꓸ ꓓꓴ ꓦꓵꓻ ꓡ ꓥ꓿ ꓢꓲ-ꓢ ꓪ ꓔꓬ ꓗꓴ ꓢꓲ ꓔꓴ ꓡꓰ ꓕꓳ ꓪꓽ ꓖꓶ ꓢꓲ ꓞꓳ ꓤ ꓥ ꓕ ꓑꓳꓸ ꓠꓬ ꓮꓽ ꓟ ꓟꓵꓽ ꓗꓪ ꓮꓽ ꓟ ꓟꓲ ꓐꓳ ꓠꓹ ꓟ ꓞꓳ ꓜꓴꓻ ꓮꓽ ꓘꓶꓸ ꓜꓲꓼ ꓔꓬ ꓟ ꓥ ꓡꓳ꓿ ꓖꓳ ꓡꓱ ꓠꓬꓲ ꓪꓰ ꓤ ꓦꓲ ꓗꓪ ꓡꓰ ꓠꓲ ꓬꓲꓼ ꓔ ꓖꓴ ꓟꓽ ꓙꓳ ꓗꓪ ꓛꓲ ꓞꓳ ꓤ ꓜꓲꓻˍ ꓟ ꓗꓪ ꓬꓰ-ꓢꓴ ꓦꓵꓻ ꓡ ꓟ ꓠꓬ ꓮꓸ ꓫꓵ ꓬꓲ ꓟꓸ ꓟꓲꓽ ꓥ ꓐꓯ ꓕꓯ ꓕꓱ ꓟ ꓠꓬ ꓡꓴꓽ ꓘꓹ 2 ꓕꓱ 1 ꓝꓲꓸ 7 ꓝꓲꓸ ꓗꓪ ꓐꓯ ꓔꓳ꓿ ꓠꓴ ꓮꓽ ꓙꓵ ꓟꓲ ꓠꓯ ꓞꓳ ꓤ ꓒ ꓫꓬꓼ ꓟꓽ ꓐꓱ ꓶ ꓬꓰ-ꓢꓴ ꓠꓬ ꓦꓵꓻ ꓡꓳ ꓫꓵꓽ ꓥ ꓐꓯˍ ꓟ ꓔꓯ ꓚꓲꓸ ꓟꓶ ꓠꓹ ꓟ ꓥ ꓡꓳ꓿ ꓡꓴꓽ ꓘꓹ 2 ꓕꓱ 11 ꓝꓲꓹ ꓗꓪ ꓡꓳꓸ ꓠꓬ ꓕꓯ ꓟꓴꓽ ꓗꓪ ꓝꓲ ꓓꓴ ꓡꓰ ꓮ ꓣꓳ ꓡꓳꓸ ꓢꓴ ꓔꓯ ꓠꓴ ꓪꓽ ꓐꓱ ꓶ ꓚꓱꓹ ꓢꓲ ꓒꓽ ꓕꓲ ꓣꓳ ꓦꓵꓻ ꓔ ꓪ꓿ ꓠꓴ ꓪꓽ ꓙꓵ ꓟꓲ ꓠꓯ ꓞꓳ ꓤ ꓙꓵ ꓐꓱ ꓶ ꓚꓱꓹ ꓙ ꓠꓹ ꓟ ꓚꓱꓹ ꓢꓲ ꓒꓽ ꓥꓳ ꓙꓳ꓿ ꓖꓳ ꓡꓱ ꓥ ꓟ ꓑꓶꓸ ꓓꓴ ꓬꓰ-ꓢꓴ ꓦꓵꓻ ꓡ ꓟ ꓠꓬ ꓟꓲ ꓞꓳ ꓜꓴꓻ ꓞꓳ ꓟꓯꓼ ꓠꓯꓸꓼ ꓗꓪ ꓦꓵꓻ ꓓꓳ ꓡ ꓥ ꓠꓬ ꓡꓴꓽ ꓘꓹ 23 ꓕꓱ 1 ꓝꓲꓸ ꓗꓪ ꓐꓰ ꓡꓳꓸ ꓠꓬ ꓕꓯ ꓦꓲ ꓘꓳ ꓑꓮꓲ ꓦꓬꓼ ꓠꓬꓲ ꓗꓪ ꓬꓰ-ꓢꓴ ꓡꓯꓼ ꓐꓳ ꓔꓶꓸ ꓓꓴ ꓗꓪ ꓫꓵꓻˍ ꓟ ꓥ ꓡꓳ꓿ ꓑꓮꓲ ꓦꓬꓼ ꓠꓬꓲ ꓓꓽ ꓟ ꓞꓳ ꓜꓴꓻ ꓜꓲꓻˍ ꓟ ꓗꓪˍ ꓟꓲ ꓬꓰ-ꓢꓴ ꓖꓳ ꓗꓪ ꓫꓵꓻ ꓡ꓿ ꓫꓵꓻ ꓡꓲ ꓞꓳ ꓜꓴꓻ ꓗꓪ ꓦꓵꓻ ꓡꓲ ꓞꓳ ꓜꓴꓻ ꓠꓯꓸꓼ ꓗꓪ ꓦꓵꓻ ꓡ ꓟ ꓠꓽ ꓬꓰ-ꓢꓴ ꓠꓬ ꓟꓲ ꓠꓯ ꓞꓳ ꓤ ꓒ ꓫꓬꓼ ꓧꓪꓽ ꓒꓴ ꓧꓪꓽ ꓠꓯ ꓮꓽ ꓙꓵ ꓢꓴ ꓐꓱ ꓶ ꓦꓵꓻ ꓡ ꓥ ꓐꓯˍ ꓟ ꓬꓲ ꓢꓷꓸ ꓡꓰ ꓓꓴ ꓬꓲ ꓟꓸ ꓟꓲꓽ ꓟ ꓖꓳ ꓗꓪ ꓙꓳˍ ꓡꓳ ꓐꓰ ꓬꓲ ꓪꓴꓸ ꓕꓲ ꓘꓶꓽ ꓖꓳ ꓗꓪ ꓚꓵꓸ ꓔ ꓢꓲ ꓠꓬꓲꓽ ꓟ ꓕꓲ ꓟ ꓗꓪ ꓠꓬ ꓕꓱ ꓡꓱ ꓥꓳ꓿ ꓬꓰ-ꓢꓴ ꓦꓵꓻ ꓪꓴꓸ ꓔꓴ ꓢꓲ ꓗꓪ ꓐꓰ ꓮ-ꓓ ꓐꓯ ꓢꓲ ꓠꓲ ꓬꓰ ꓡꓳ ꓥ꓿ ꓗꓸ ꓠꓯꓸ ꓢꓲ ꓗꓪ ꓮꓸ ꓓꓯꓽ ꓔꓯ ꓛꓱꓼ ꓡꓽ ꓬꓰ ꓓꓴ ꓟ ꓠꓬ ꓐꓽ ꓚ꓿ ꓖꓳ ꓡꓱ ꓥ ꓟꓲ ꓬꓰ-ꓢꓴ ꓗꓪ ꓐꓰ ꓬꓰ-ꓢꓴ ꓦꓵꓻ ꓡ ꓗꓪ ꓐꓰ ꓕꓲ ꓠꓬꓲꓽ ꓢ ꓪꓵˍ ꓟ ꓠꓬ ꓮ-ꓓ ꓐꓰ ꓕꓱ ꓡꓱ ꓐꓯ ꓡ ꓪ꓿ ꓠꓬꓲꓸ ꓟꓲ ꓟꓲ ꓠꓯ ꓞꓳ ꓤ ꓠꓯꓸꓼ ꓗꓪ ꓟꓵꓽ ꓕꓯ ꓗꓳꓹ ꓕꓯ ꓗꓪ ꓮ-ꓓ ꓘꓳꓼ ꓟ ꓔꓲ ꓣꓱꓽ ꓥ꓿ ꓮꓽ ꓠꓱ ꓗꓪ ꓟ ꓬꓲꓹ-ꓙꓵ ꓦꓬꓼ ꓠꓬꓲ ꓗꓪ ꓥ ꓠꓬ ꓐ-ꓐꓲ-ꓡꓶ ꓦꓬꓼ ꓠꓬꓲ ꓗꓪˍ ꓟꓲ ꓦ ꓐ ꓬꓲ ꓘꓳꓼ ꓬꓲ ꓠꓬꓽ ꓘꓶꓸ ꓙꓳ ꓥ꓿ ꓖꓳ ꓡꓱ ꓥ ꓟꓲ ꓮ ꓡꓲ ꓕꓲ ꓟ ꓡꓰ ꓟꓽ ꓣꓱꓽ꓿ ꓡꓳꓽ ꓟꓲꓽ ꓦ ꓐ ꓥ ꓟꓲ ꓙꓳˍ ꓥꓳ꓾ ꓮꓸ ꓫꓵ ꓥ ꓟꓲ ꓙꓳˍ ꓥꓳ꓾ ꓕꓯ ꓬꓲ ꓘꓳꓼ ꓥ ꓟꓲ ꓙꓳˍ ꓥꓳ꓿ ꓖꓯ ꓕꓯ ꓘꓳꓼ ꓟ ꓠꓽ ꓠꓲ 2569 ꓐꓯ ꓥꓳ ꓐꓯ ꓔꓬ ꓥꓳ꓿ ꓖꓳ ꓡꓱ ꓟꓲ ꓠꓴ ꓓ ꓠꓴ ꓣꓱꓽ ꓗꓹ ꓟ ꓓꓰꓽ ꓟ ꓥ ꓠꓬ ꓮꓽ ꓟ ꓡꓰ ꓟꓽ ꓣꓱꓽ ꓡ꓿ ꓮꓸ ꓫꓵ ꓦ ꓡꓱ ꓚꓱꓹ ꓗꓪ ꓥ ꓟꓲ꓾ ꓮꓸ ꓫꓵ ꓞꓳ ꓫꓵꓽ ꓗꓳ ꓡꓳ ꓗꓪ ꓥ ꓟꓲ꓾ ꓬꓲꓹ-ꓙꓲ ꓟꓵꓽ ꓗꓪ ꓥ ꓟꓲ꓾ ꓮ ꓡꓲ ꓫꓵꓽ ꓞꓳ ꓫꓵꓽ ꓗꓪ ꓥ ꓟꓲ꓾ ꓟꓲ ꓓꓻ ꓟꓲ ꓵ ꓓꓴ ꓟ ꓬꓲ ꓘꓳꓼ ꓬꓲ ꓦ ꓐ ꓕꓲ ꓠꓬ ꓘꓳꓼ ꓐꓯˍ ꓟ ꓙꓳˍ ꓥꓳ꓿ ꓖꓳ ꓡꓱ ꓥ ꓟꓲ ꓣꓱꓽ ꓟꓽ ꓠ꓿ ꓕꓲ ꓗꓪ ꓮ-ꓓ ꓘꓳꓼ ꓕꓱ ꓟ ꓠꓽ ꓕꓲ ꓟꓲ ꓠꓯ ꓡꓱꓸꓼ ꓣꓱꓽ ꓥ꓿ ꓕꓱ ꓟ ꓠꓽ ꓧꓪꓽ ꓒꓴ ꓦ ꓐ ꓢꓲꓽ ꓟꓲ ꓙꓳ꓿ ꓧꓪꓽ ꓒꓴ ꓦ ꓐ ꓥ ꓟꓽ ꓚꓰꓼ꓿ ꓧꓪꓽ ꓒꓴ ꓬꓲ ꓗꓴꓷꓼ ꓡꓰ ꓟꓽ ꓙꓳˍ ꓕꓽ ꓡꓰ ꓬꓰ-ꓢꓴ ꓦꓵꓻ ꓡꓳ꓿ ꓬꓰ-ꓢꓴ ꓦꓵꓻ ꓗꓪ ꓐꓰ ꓮ-ꓓ ꓘꓳꓼ ꓐꓯ ꓢꓲ ꓠꓲ ꓕꓱ ꓡꓱ ꓵ ꓩꓴ ꓡ ꓟ ꓠꓬꓲꓸ ꓟꓲ ꓗꓪ ꓛꓲ 2026 ꓘꓳꓼ ꓗꓪ ꓛꓲ ꓕꓱ ꓡꓱ ꓵ ꓩꓴ ꓡ ꓟ ꓮꓽ ꓟ ꓡꓰ ꓟꓽ ꓣꓱꓽ ꓔꓬ ꓟꓽ ꓠ꓿ ꓠꓴ ꓡꓰ ꓣꓱꓽ ꓠ ꓡꓳ꓾ ꓥ ꓡꓰ ꓣꓱꓽ ꓠ ꓡꓳ꓿ ꓕꓲ ꓟꓲ ꓠꓯꓸ ꓟ ꓠꓬ ꓮ ꓓ ꓘꓳ ꓣꓱꓽˍ ꓟ ꓮꓸ ꓫꓵ ꓪꓴꓸ ꓠꓬꓲ ꓥ ꓡ꓿ ꓬꓰ-ꓢꓴ ꓟꓲ ꓠꓯ ꓗꓪ ꓧꓪꓽ ꓘꓴ ꓓꓵ ꓒꓬꓱꓼ ꓡ ꓟ ꓠꓬ ꓟꓲ ꓠꓯ ཚོ ꓤ ꓮꓽ ꓚꓵ ꓐꓱ ꓶ ꓦꓵꓻ ꓡꓳ ꓫꓵꓽ ꓥ꓿ ꓦꓵꓻ ꓡ ꓐꓯˍ ꓟ ꓠꓬ ཚོ ꓤ ꓪꓴꓸ ꓠꓶꓸ ꓗꓪ ꓐꓰ ꓓꓵꓽ ꓙˍ ꓕꓽ ꓠꓽ ꓠꓲ ꓕꓱ ꓡꓱ ꓐꓯ ꓡ ꓪ꓿ ꓬꓰ-ꓢꓴ ꓠꓬ ꓦꓵꓻ ꓡ ꓕꓽ ꓢꓲ ꓓꓳ ꓡ ꓛꓲ ꓶ ꓠꓲ ꓓꓵꓽ ꓙꓽ ꓔꓬ ꓐꓴ꓿ ꓖꓳ ꓡꓱ ꓥ ꓟꓲ ꓬꓳ-ꓦ 1 ꓕꓱ 1 ꓝꓲ ꓗꓪ ꓐꓯ ꓕꓯ ꓬꓲ ꓚꓰꓹ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ꓿ ꓬꓰ-ꓢꓴ ꓠꓬ ꓦꓵꓻ ꓡ ꓠꓬꓲ ꓟꓽ ꓙꓳ ꓢꓴ꓾ ꓫꓵꓻ ꓠꓬꓲ ꓟꓽ ꓙꓳ ꓢꓴ꓾ ꓡꓳꓹ ꓠꓬꓲ ꓟꓽ ꓙꓳ ꓢꓴ ꓚꓰꓼ ꓢꓴ ꓪꓴ-ꓢ ꓙꓳˍ ꓟ ꓮꓽ ꓙꓵ ꓔꓯ ꓚꓰꓼ ꓢꓴ ꓥ꓿ ꓖꓳ ꓡꓱ ꓥ ꓟꓲ ꓕꓱ ꓗꓪ ꓮ ꓓ ꓘꓳꓼ ꓟ ꓮꓸ ꓫꓵ ꓪꓴꓸ ꓠꓬꓲ ꓔꓴ ꓡ ꓥ꓾ ꓓꓳ ꓡ ꓥ ꓐꓯ ꓕꓽ ꓠꓽ ꓠꓲ ꓠꓬꓲꓸ ꓟꓲ ꓟꓲ ꓠꓯ ཚོ ꓤ ꓐꓱ ꓶ ꓡꓯꓼ ꓐꓳ ꓔꓶꓸ ꓓꓴ ꓗꓪ ꓫꓵꓻ ꓠ ꓠꓹ ꓟ ꓐꓱ ꓶ ꓟ ꓟ-ꓡꓲ ꓧꓪꓽ ꓠꓯꓼ ꓟ ꓖꓪꓽ ꓡ ꓢꓲ ꓠꓲ ꓣꓳꓽ ꓡꓰ ꓐꓰ ꓫꓵꓽ ꓙꓳ ꓧꓪꓽ ꓙꓳ ꓢꓴ ꓒꓬꓱꓼ ꓡ ꓟ ꓥ ꓡꓳ꓿ ꓖꓳ ꓡꓱ ꓥ ꓟ ꓑꓶꓸ ꓓꓴ ꓟꓽ ꓙꓽ ꓜꓲꓼ ꓢꓲ ꓠꓽ ꓮ ꓠꓯ ꓠꓱꓸ ꓐꓯꓼ ꓦ ꓡꓱ ꓚꓱꓹ ꓠꓽ ꓬꓰ-ꓢꓴ ꓦ ꓡꓱ ꓚꓱꓹ ꓕꓯ ꓢ ꓪꓴꓽˍ ꓥ꓿ ꓬꓰ-ꓢꓴ ꓠꓽ ꓗꓸ ꓠꓯꓸ ꓢꓲ ꓦꓵꓻ ꓡ ꓡꓯ ꓟꓸ ꓡꓰ ꓟꓰ ꓢꓴ ꓡꓰ ꓧꓪꓽ ꓚꓱꓹ ꓗꓪ ꓚꓳꓹ ꓓꓵꓽ ꓙˍ ꓕꓽ ꓟ-ꓡꓲ ꓖꓳ ꓓꓱ ꓗꓪ ꓚꓳꓹ ꓦꓵꓻ ꓡ ꓕꓽ ꓢꓲ ꓬꓰ-ꓢꓴ ꓠꓬ ꓕꓲ ꓪꓴꓸ ꓔꓴ ꓛꓶꓽ ꓶꓻ ꓠꓲ ꓳꓸ ꓟ ꓡ ꓞꓳ ꓟꓲ ꓠꓯ ཚོ ꓤ ꓓꓵꓽ ꓙ ꓚꓱꓹ ꓠꓬ ꓪꓴꓸ ꓡꓰ ꓔ꓿ ꓖꓳ ꓡꓱ ꓥ ꓟꓲ ꓪꓴ-ꓢ ꓠꓲꓹ ꓡꓶꓽ ꓗꓪ ꓐꓰ ꓠꓬ ꓠꓴ ꓐꓰ ꓥꓪ ꓐꓱ ꓶ ꓫꓵꓻ ꓙ ꓠꓹ ꓟ ꓐꓱ ꓶ ꓬꓰ-ꓢꓴ ꓧꓪꓽ ꓖꓳ ꓓꓱ ꓒꓬꓱꓼ ꓡ ꓟ ꓥ ꓪ꓿ ꓖꓳ ꓠꓬꓲ ꓬꓰ-ꓢꓴ ꓠꓬ ꓕꓲ ꓟꓲ ꓠꓯ ꓐꓱ ꓶ ꓚꓬꓴ ꓢꓲ ꓒꓽ ꓥ ꓟ ꓗꓸ ꓚꓵ ꓠꓬ ꓮ ꓓ ꓘꓳꓼ ꓠꓬ ꓞꓳ ꓟꓶ ꓞꓳ ꓛꓵꓽ ꓮ ꓡꓲ ꓫꓵꓽ ꓥ ꓟꓲ ꓟꓽ ꓣꓱꓽ ꓔꓬ ꓟꓽ ꓠ ꓓꓴ ꓟ ꓥ ꓪ꓿ ꓖꓳ ꓟ ꓕꓯꓽ ꓢꓲ ꓗꓪ ꓟꓲ ꓠꓯ ཚོ ꓤ ꓐꓴ 12 ꓦ 25 ꓠꓬꓲ ꓕꓱ ꓟ ꓔꓯ ꓠꓽ ꓠꓲ ꓦ ꓡꓱ ꓟꓽ ꓦ ꓡꓱ ꓢꓴ ꓮꓽ ꓙꓵ ꓡꓰ ꓠꓲ ꓘꓲ ꓢꓲ ꓟꓽ ꓢꓲ ꓐꓯ ꓗꓴꓸ ꓓꓴ ꓟ ꓥ ꓪ꓿ ꓟꓲ ꓠꓯ ཚོ ꓤ ꓐꓱ ꓶ ꓚꓬꓴ ꓙ ꓢꓴ ꓚꓬꓴ ꓢꓲ ꓒꓽ ꓦꓵꓻ ꓡ ꓟ ꓦꓬꓼ ꓠꓬꓲ 12 ꓦ 25 ꓠꓬꓲ ꓔꓯ ꓕꓱ ꓡꓱ ꓣꓱꓸ ꓢꓲ ꓠꓲ ꓕꓱ ꓡꓱ ꓬꓰ ꓔꓬ꓿ ꓕꓱ ꓟ ꓬꓲ ꓚꓵ ꓠꓬ ꓮꓽ ꓟ ꓡꓰ ꓬꓰˍ ꓡ ꓐꓯ ꓕꓯ ꓣꓳ-ꓟ ꓪ ꓔꓲ ꓡꓰ ꓬꓰ ꓔꓬ ꓓꓴ ꓟ ꓥꓳ꓿ ꓣꓳ-ꓟ ꓗꓴꓷꓼ ꓠꓬ ꓦ ꓡꓱ ꓢꓴ ꓗꓴꓷꓼ ꓓꓰ ꓒꓬꓱꓼ ꓡ ꓟ ꓑꓶꓸ ꓓꓴ 25 ꓠꓬꓲ ꓟ ꓔꓯ ꓠꓬ ꓟꓲꓽ ꓟꓲ ꓔꓯ ꓪꓴꓸ ꓓꓵ ꓕꓱ ꓦꓬꓼ ꓠꓬꓲ ꓥ ꓐꓷ ꓢꓲ ꓠꓲ ꓳꓸ ꓟ ꓔꓯ ꓓꓰꓽ ꓓꓵꓽ ꓙꓽ ꓡ ꓕꓯ ꓣꓳ-ꓟ ꓟꓵꓽ ꓗꓪ ꓮ ꓓ ꓢ ꓦ ꓘꓳꓼ ꓗꓪ ꓙꓳ ꓗ ꓑꓳꓸ ꓟ ꓗꓸ ꓧꓪ ꓧꓪ ꓟꓽ ꓘꓴ ꓢꓲ ꓠꓲ ꓦ ꓡꓱ ꓢꓴ ꓒꓬꓱꓼ ꓡ ꓕꓲ ꓠꓬꓲ ꓟ ꓮ ꓕꓲ ꓡꓬ ꓟꓽ ꓜꓳꓽ ꓐꓷ꓿ ꓬꓰ-ꓢꓴ ꓦꓵꓻ ꓦꓬꓼ ꓠꓬꓲ ꓔꓶ ꓩꓴ ꓡꓯ ꓐꓯ ꓢꓲ ꓠꓲ ꓪꓴꓸ ꓗꓪ ꓙꓳ ꓔꓶ ꓩꓴ ꓡ ꓓꓴ ꓟ ꓥ ꓪ꓿ ꓖꓳ ꓠꓬꓲ ꓬꓰ-ꓢꓴ ꓬꓲ ꓘꓳꓼ ꓬꓲ ꓦꓬꓼ ꓠꓬꓲ ꓕꓱ ꓟ ꓠꓬ ꓕꓲ ꓟꓲ ꓠꓯ ꓡꓱꓸꓼ ꓣꓱꓽˍ ꓟ ꓕꓱ ꓟ ꓠꓽ ꓠꓲ ꓮꓽ ꓙꓵ ꓢꓴ ꓐꓱ ꓶ ꓟꓲ ꓠꓯ ꓞꓳ ꓤ ꓐꓱ ꓶ ꓚꓬꓴ ꓢꓲ ꓒꓽ ꓥꓳ ꓐꓯˍ ꓟ ꓕꓱ ꓟ ꓬꓲ ꓗꓸ ꓚꓵ ꓕꓲ ꓟ ꓥ ꓪ꓿ ꓖꓳ ꓟ ꓡꓰ ꓟꓽ ꓞꓲ ꓢ ꓟ ꓕꓲ ꓟ ꓗꓪ ꓠꓬ ꓬꓰ-ꓢꓴ ꓫꓵꓻˍ ꓟ꓾ ꓬꓰ-ꓢꓴ ꓫꓵꓻˍ ꓟ ꓠꓬ ꓬꓳ-ꓦ 19 ꓕꓱ 30 ꓝꓲꓸ ꓗꓪ ꓡꓯꓼ ꓐꓳ ꓔꓶꓸ ꓓꓴ ꓗꓪ ꓕꓱ ꓡꓱ ꓐꓰ ꓫꓵꓻ ꓙ ꓗꓷꓳ꓿ ꓕꓱ ꓟ ꓠꓬ ꓡꓯꓼ ꓐꓳ ꓔꓶꓸ ꓓꓴ ꓗꓪ ꓫꓵꓻ ꓙˍ ꓟ ꓕꓱ ꓟ ꓔꓯ ꓟꓳꓻ ꓡꓳꓸ ꓠꓬ ꓕꓯ ꓟꓲ ꓠꓯ ꓞꓳ ꓤ ꓮꓽ ꓚꓵ ꓐꓱ ꓶ ꓫꓵꓻ ꓙˍ ꓥ ꓐꓯˍ ꓟ ꓢꓷꓸ ꓡꓰ ꓓꓴ ꓫꓸ ꓫꓸ ꓐꓯ ꓠꓲ ꓬꓰ ꓦ ꓓꓴ ꓟ ꓡꓯꓼ ꓐꓳ ꓔꓶꓸ ꓓꓴ ꓙꓱꓽ ꓙꓳˍ ꓟ ꓠꓯ ꓞꓲꓼ ꓦꓲ ꓗꓪ ꓥ ꓟꓲ ꓖꓳ ꓟ ꓠꓶˍ ꓥꓳ꓿ ꓖꓯ ꓠꓯ ꓞꓲꓼ ꓦꓲ ꓗꓪ ꓠꓴ ꓔꓯ ꓚꓬꓴ ꓙ ꓠꓹ ꓟ꓾ ꓚꓬꓴ ꓙ ꓠꓹ ꓟ ꓥ ꓪ ꓐꓯ ꓓꓴ ꓟ ꓠꓴ ꓫꓵꓻ ꓓꓴ ꓬꓰ ꓕꓽ ꓓꓻ ꓡ ꓝꓲ ꓓꓴ ꓠꓴ ꓔꓯ ꓚꓬꓴ ꓙ ꓓꓴ ꓠꓻ ꓓꓴ ꓗꓪ ꓐꓰ ꓚꓬꓴ ꓙ ꓓꓴ ꓥꓳ ꓐꓯˍ ꓟ ꓠꓯ ꓞꓲꓼ ꓦꓲ ꓗꓪ ꓡꓰ ꓡꓯꓼ ꓐꓳ ꓔꓶꓸ ꓓꓴ ꓐꓬꓱꓼ ꓠꓷꓼ꓿ ꓖꓳ ꓟ ꓠꓬ ꓕꓲ ꓟꓲ ꓠꓯ ꓬꓰ-ꓢꓴ ꓫꓵꓻˍ ꓟ ꓠꓬ ꓮꓽ ꓘꓶꓸ ꓙꓵꓽ ꓣꓱꓽ ꓬꓯꓼˍ ꓟ ꓥ ꓢꓲ ꓔ ꓡ ꓓꓴ ꓠꓯ ꓢꓪꓸ ꓢꓪꓽ ꓢꓪꓸ ꓔ ꓕꓽ ꓕꓲ ꓗꓸ ꓟ ꓠꓬ ꓣꓴ ꓩꓴ ꓓꓴ ꓡꓯꓼ ꓐꓳ ꓔꓶꓸ ꓓꓴ ꓟ ꓠꓬ ꓙꓵꓻ ꓡ ꓝꓲ ꓓꓴ ꓟꓬꓽ ꓡ ꓝꓲ ꓓꓴ ꓔ ꓡ ꓓꓴ ꓬꓲ ꓖꓳ ꓡꓱ ꓢꓪꓸ ꓔ ꓟ ꓡꓰ ꓐꓰ ꓡꓯꓼ ꓐꓳ ꓔꓶꓸ ꓓꓴ ꓙꓱꓽ ꓥ ꓟꓲ ꓟꓲ ꓠꓯ ꓞꓳ ꓤ ꓥ ꓕ ꓑꓳꓸ ꓠꓯ ꓞꓲꓼ ꓦꓲ ꓥ ꓕ ꓑꓳꓸ ꓠꓯ ꓞꓲꓼ ꓢꓲ ꓒꓽ ꓪꓴ ꓕꓱ ꓔꓯ ꓕꓱ ꓗꓪ ꓡꓯꓼ ꓐꓳ ꓔꓶꓸ ꓓꓴ ꓙꓱꓽ ꓠꓷꓼ ꓠꓲ ꓕꓱ ꓗꓪ ꓬꓲ ꓓꓰꓽ ꓜꓰꓼ ꓟ ꓡꓰ ꓕꓱ ꓡꓱ ꓙꓳ ꓚꓪ ꓪ꓿ ꓠꓴ ꓫꓵꓻ ꓓꓴ ꓬꓰ ꓕꓽ ꓚꓬꓴ ꓙ ꓠꓹ ꓟ ꓥꓳ ꓟ ꓐꓯˍ ꓟ ꓬꓲ ꓟꓸ ꓟꓲꓽ ꓟ ꓡ꓿ ꓬꓰ-ꓢꓴ ꓠꓬ ꓟꓲ ꓠꓯ ꓞꓳ ꓤ ꓕꓲ ꓞꓲꓼ ꓕꓲ ꓑ ꓛꓬꓼ ꓟꓵˍ ꓔꓳꓸ ꓗꓪ ꓐꓰ ꓡꓲꓹ ꓖꓰ ꓠꓹ ꓟ ꓗꓪ ꓐꓰ ꓬꓰ-ꓢꓴ ꓠꓬ ꓠꓴ ꓐꓱ ꓶ ꓚꓬꓴ ꓙ ꓢꓴ ꓚꓬꓴ ꓢꓲ ꓒꓽ ꓥ ꓪ ꓐꓯˍ ꓟ ꓗꓸ ꓛꓲ ꓠꓬ ꓠꓬꓲꓸ ꓟꓲ ꓟꓲ ꓠꓯ ꓞꓳ ꓤ ꓠꓯ ꓞꓲꓼ ꓦꓲ ꓮ ꓡꓲ ꓕꓲ ꓖ ꓗꓪ ꓥ ꓟꓲ ꓡꓯꓼ ꓐꓳ ꓔꓶꓸ ꓓꓴ ꓙꓱꓽ ꓟꓳꓸ ꓦ ꓓꓴ ꓟ ꓥ ꓪ꓿ ꓖꓳ ꓟ ꓠꓬ ꓚꓵ ꓚꓵ ꓟ ꓦ ꓡꓱ ꓚꓰ ꓦ ꓡꓱ ꓚꓱꓹ ꓚꓵ ꓚꓬꓴ ꓙ ꓠꓹ ꓟ ꓚꓬꓴ ꓢꓲ ꓒꓽ ꓚꓵ ꓥ ꓟ ꓔꓯ ꓟꓳꓸ ꓗꓸ ꓚꓵ ꓬꓰ ꓔꓬ ꓓꓴ ꓟ ꓥꓳ꓿ ꓝꓲ ꓓꓴ 4 ꓕꓱ 12 ꓝꓲꓸ ꓗꓪ ꓟꓴꓽ ꓗꓪ ꓠꓯꓸ ꓗꓪ ꓞꓳ ꓤ ꓗꓳ ꓡꓳ ꓗꓪ ꓣꓳꓽ ꓢꓯꓼ ꓟꓬ ꓝꓸ ꓠꓹ ꓟ ꓠꓱꓸ ꓐꓯ ꓮꓸ ꓫꓵ ꓡꓰ ꓟꓽ ꓙꓳ꓿ ꓬꓰ-ꓢꓴ ꓕꓲ ꓕꓲ ꓚꓱꓹ ꓓꓰꓽ ꓥ ꓪ꓿ ꓖꓳ ꓡꓱ ꓥ ꓟ ꓑꓶꓸ ꓓꓴ ꓟꓲ ꓠꓯ ꓞꓳ ꓤ ꓐꓴ ꓔꓯ ꓥ ꓟꓲ ꓙꓽ ꓜꓲꓼ ꓡꓰ ꓠ ꓕꓱ ꓡꓱ ꓟꓸ ꓔꓬ ꓟ ꓐꓯ ꓘꓶ ꓠꓱꓸ ꓐꓯ ꓒꓬꓱꓼ ꓡ ꓔꓬ ꓟ ꓗꓪ ꓐꓰ ꓥ ꓟꓲ ꓬꓰ-ꓢꓴ ꓠꓬ ꓪꓴ-ꓢ ꓬꓰ ꓐꓰ ꓬꓰ-ꓢꓴ ꓣꓳ ꓔꓯ ꓚꓬꓴ ꓙ ꓢꓴ ꓥꓳ ꓐꓯˍ ꓟ ꓔꓯ ꓙꓵꓻ ꓠꓸ ꓠꓸ ꓥꓳ꓿ ꓖꓳ ꓡꓱ ꓥ ꓟꓲ ꓞꓳ ꓤ ꓕꓲ ꓟꓬ ꓠꓬꓲ ꓠꓬ ꓙꓵꓻ ꓟꓽ ꓐ ꓡ꓿ ꓡꓲ ꓟ ꓕꓲ ꓟ ꓗꓪ ꓠꓬ ꓬꓰ-ꓢꓴ ꓠꓬ ꓚꓰꓼ ꓢꓴ ꓪꓴ-ꓢ ꓙꓳˍ ꓟ ꓥ ꓕ ꓑꓳꓸ ꓮꓽ ꓙꓵ ꓚꓰꓼˍ ꓟ ꓪꓴ-ꓢ꓾ ꓬꓰ-ꓢꓴ ꓠꓬ ꓪꓴ-ꓢ ꓐꓯ ꓘꓶ ꓬꓳ-ꓦ 1 ꓕꓱ 1 ꓝꓲꓹ ꓗꓪ ꓬꓲ ꓚꓰꓹ ꓪꓴꓸ ꓗꓪ ꓐꓯ ꓘꓶ ꓠꓬꓲꓸ ꓟꓲ ꓪꓴ-ꓢ ꓐꓯ ꓘꓶ ꓕꓱ ꓟ ꓑꓶꓸ ꓓꓴ ꓬꓰ-ꓢꓴ ꓠꓬ ꓚꓬꓴ ꓢꓲ ꓒꓽ ꓬꓳ-ꓦ ꓡꓱꓸˍ ꓟ ꓠꓬ ꓕꓶˍ ꓟ ꓦ ꓡꓱ ꓚꓱꓹ ꓥꓳ ꓐꓯˍ ꓟ ꓠꓬ ꓪꓴ-ꓢ ꓐꓯ ꓘꓶ ꓢꓲꓽ ꓫꓬ ꓕꓳ ꓶ 66 ꓑꓶ ꓮꓽ ꓢꓳ ꓑꓹ ꓣꓳ ꓐꓯ ꓗꓷ ꓟ ꓡꓰ ꓐꓰ ꓪꓴ-ꓢ ꓡꓰ ꓢꓯꓼ ꓧꓳꓽ ꓔ ꓟ ꓢꓲꓽ ꓫꓬ ꓕꓳ ꓶ 66 ꓑꓶ ꓕꓱ ꓟ ꓠꓯꓸꓼ ꓗꓪ ꓐꓰ ꓮꓽ ꓙꓵ ꓠꓬ ꓣꓳ ꓔꓯ ꓟꓸ ꓖꓶ ꓡ ꓪ꓿ ꓢꓯꓼ ꓟꓬ ꓮ ꓡꓲ ꓢꓲ ꓝꓸ ꓟꓶ ꓠꓹ ꓟ ꓐꓰ ꓪꓴꓸ ꓔꓴ ꓮ ꓡꓲ ꓪꓴꓸ ꓔꓴˍ ꓟ ꓐꓰ ꓮ ꓠꓯ ꓠꓱꓸ ꓐꓯꓼ ꓟꓲ ꓠꓯ ꓕꓳ ꓶ ꓠꓽ ꓢꓲꓽ ꓫꓬ ꓕꓳ ꓶ ꓡꓰ ꓔꓳꓸ ꓫꓵꓽ ꓠꓽ ꓮꓸ ꓫꓵ ꓕꓳ ꓶ ꓡꓰ ꓙꓳ ꓟꓽ ꓚꓬ ꓟ ꓬꓲ ꓚꓰꓹ ꓪꓴꓸ ꓗꓪ ꓮꓸ ꓓꓯꓽ ꓮꓸ ꓫꓵ ꓠꓲꓹ ꓚꓰꓼ꓾ ꓲ ꓪꓽ ꓮꓸ ꓫꓵ ꓠꓲꓹ ꓚꓰꓼ꓾ ꓗꓹ ꓠꓬꓲ ꓠꓬ ꓠꓲꓽ ꓔꓯ ꓠꓬ ꓠꓲꓽ ꓮ ꓡꓲ ꓐꓲ ꓢꓲ ꓒꓬꓱꓼ ꓡ꓾ ꓕꓲ ꓫꓵꓽ ꓡꓰ ꓕꓲ ꓫꓵꓽ ꓗꓪ ꓕꓳ ꓕꓳ ꓕꓲ ꓕꓲ ꓧꓶꓹ ꓧꓪ ꓡꓰ ꓧꓪ ꓟꓸ ꓩꓴ ꓡ ꓓꓴ ꓟ ꓦ ꓡꓱ ꓐꓳ ꓓꓻˍ ꓟ ꓪꓴ-ꓢ ꓐꓯ ꓘꓶ꓾ ꓪꓴ-ꓢ ꓐꓯ ꓘꓶ ꓠꓬ ꓬꓰ-ꓢꓴ ꓔꓲ ꓥ ꓪ꓿ ꓖꓳ ꓡꓱ ꓗꓷ ꓡ ꓕꓯ ꓕꓲ ꓧꓪꓹ ꓕꓲ ꓧꓪꓹ ꓟꓸ ꓟꓲ ꓵ ꓕꓯ ꓕꓱ ꓡꓱ ꓓꓴꓽ ꓙꓽ ꓪ꓿ ꓫꓵꓽ ꓚ ꓟ ꓵ ꓡ ꓕꓯ ꓮꓸ ꓓꓯꓽ ꓬꓲ ꓤ ꓕꓲ ꓟ ꓕꓲ ꓟ ꓬꓲ ꓤ ꓕꓲ ꓟ ꓕꓲ ꓟ ꓕꓲ ꓡꓰ ꓕꓲ ꓡꓰ ꓙꓳ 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 ꓕꓳ ꓕꓳ ꓕꓲ ꓕꓲ ꓜꓲ ꓜꓲ ꓟꓳ ꓟꓳ ꓗꓸ ꓚꓵ ꓙꓳ ꓙꓳ ꓡꓰ ꓬꓲ ꓪꓽ ꓜꓶꓻ ꓦꓬꓼ ꓠꓬꓲ ꓗꓪ ꓮ ꓡꓲ ꓬꓰ ꓗꓷ ꓟ ꓙꓲˍ ꓟ ꓬꓰ ꓗꓷ ꓟ ꓟꓽ ꓙꓲˍ ꓟ ꓬꓰ ꓗꓷ ꓟ ꓪꓴ-ꓢ ꓔꓯ ꓒꓳꓹ ꓔꓳꓹ ꓮ ꓡꓲ ꓒꓳꓹ ꓔꓳꓹ ꓗꓷ ꓟ ꓚꓳ ꓬꓲ ꓪꓴꓸ ꓔꓴ ꓕꓲ ꓠꓬꓲ ꓗꓪ ꓐꓰ ꓬꓲ ꓓꓰꓽ ꓐꓰ ꓗꓪ ꓚꓳ ꓖꓼ ꓩꓴ ꓡ ꓐꓰ ꓕꓲ ꓠꓬꓲ ꓗꓪ ꓛꓲ ꓙꓳ ꓬꓰ-ꓢꓴ ꓦꓵꓻ ꓡ ꓗꓪ ꓛꓲ ꓕꓱ ꓡꓱ ꓚ ꓦ ꓟ ꓠꓬ ꓮꓸ ꓫꓵ ꓪꓴꓸ ꓠꓬꓲ ꓥ ꓡ꓿ ꓪꓴ-ꓢ ꓐꓯ ꓘꓶ ꓠꓬ ꓗꓸ ꓚꓵ ꓙꓳ ꓙꓳ ꓦ ꓡꓱ ꓐꓳ ꓓꓻˍ ꓟ ꓮꓽ ꓔꓳ ꓟꓽ ꓐꓯˍ ꓟ ꓕꓱ ꓡꓱ ꓜꓶꓸ ꓐꓯ ꓠꓲ ꓒꓵꓽ ꓒ ꓒꓵꓽ ꓟ ꓚ ꓟ ꓕꓱ ꓟ ꓪꓴꓸ ꓠꓬꓲ ꓥ꓿ ꓮ-ꓐ-ꓡ-ꓦ ꓬꓲ ꓤ ꓟꓶ ꓠꓬ ꓮ ꓡꓲ ꓟꓲ ꓳꓸ ꓟ ꓗꓪ ꓮ ꓡꓲ ꓗꓷ ꓡꓰ ꓬꓲ ꓤ ꓮ ꓡꓲ ꓗꓷ ꓡꓰ ꓕꓲ ꓫꓵꓽ ꓡꓰ ꓕꓲ ꓫꓵꓽ ꓗꓪ ꓚ ꓟ ꓠꓬ ꓪꓴ-ꓢ ꓐꓯ ꓘꓶ ꓕꓱ ꓟ ꓠꓽ ꓮꓽ ꓔꓳ ꓐꓳ ꓦꓴ ꓫꓵꓽ ꓟꓽ ꓥ꓿ ꓓꓵꓽ ꓙ ꓚꓱꓹ ꓗꓪ ꓙꓳ ꓓꓵꓽ ꓙ ꓦꓴ ꓫꓵꓽ ꓟꓽ ꓥ꓿ ꓬꓲ ꓪꓴꓸ ꓗꓪ ꓐꓬ ꓡꓰ ꓗꓸ ꓚꓵ ꓙꓳ ꓙꓳ ꓢꓷꓸ ꓙ ꓟꓶ ꓙ ꓔ ꓟ ꓥ꓿ ꓖꓳ ꓟ ꓡꓰ ꓟꓽ ꓞꓲ ꓠꓬꓲꓸ ꓟꓲ ꓬꓲ ꓚꓰꓹ ꓪꓴꓸ ꓗꓪ ꓐꓰ ꓟꓳꓸ ꓖꓶ ꓓꓴ ꓗꓪ ꓛꓲ ꓣꓳ ꓔꓯ ꓟꓸ ꓖꓶ ꓡ ꓕꓯ ꓖꓳ ꓗꓪ ꓕꓳ ꓶ ꓕꓱ ꓕꓲ ꓑꓶ ꓧꓶꓽ ꓗꓪ ꓢꓯꓼ ꓟꓬ ꓚꓱꓹ ꓙ ꓠꓹ ꓟ ꓠꓬ ꓬꓳ-ꓦ 3 ꓕꓱ 36 ꓝꓲꓸ ꓗꓪ ꓮꓸ ꓐꓲ ꓙꓳˍ ꓠꓬ ꓢꓯꓼ ꓟꓬ ꓙꓳ꓾ ꓮꓸ ꓐꓲ ꓟꓽ ꓙꓳ ꓠꓬ ꓐꓯ ꓟꓴ ꓙꓳ꓾ ꓮꓸ ꓐꓲ ꓔꓯ ꓙꓵꓻ ꓟꓽ ꓙꓵꓻ ꓕꓱ ꓠꓬꓲ ꓘꓶꓻ ꓓꓰ ꓬꓲ ꓟꓶꓽ ꓗꓪ ꓠꓯꓹ ꓪꓴꓸ ꓡꓯꓼ ꓢꓰꓼ ꓡꓳ ꓫꓵꓽ ꓥ ꓪ꓿ ꓖꓳ ꓡꓱ ꓥ ꓟ ꓑꓶꓸ ꓓꓴ ꓪꓴ-ꓢ ꓢꓲꓽ ꓫꓬ ꯊꓳ ꓶ ꓕꓱ ꓟ ꓡꓰ ꓔꓳꓸ ꓫꓵꓽ ꓟꓲ ꓠꓯ ꓢꓷꓸ ꓠꓲꓹ ꓕꓳ ꓶ ꓦ ꓡꓱ ꓚꓱꓹ ꓕꓳ ꓶ ꓮꓸ ꓫꓵ ꓡꓰ ꓟꓽ ꓙꓳ꓿ ꓥ ꓠꓴ LBI ꓗꓪ ꓟꓸ ꓟꓲ ꓢꓪꓸ ꓕꓽ ꓐꓴ-ꓓ ꓕꓳ ꓶ ꓟ ꓗꓪ ꓙꓳ ꓕꓯ ꓘꓶꓽ ꓢ ꓕꓲ ꓛꓬ ꓔꓯ ꓡ ꓐꓷ ꓢꓲ ꓠꓲ ꓐꓴ-ꓓ ꓟ ꓠꓲ ꓐꓯ ꓓꓴ ꓟ ꓪꓴꓸ ꓡꓰ ꓐꓯ ꓙꓳ꓿ ꓥ ꓗꓸ ꓠꓯꓸ ꓢꓲ ꓗꓪ ꓡ ꓢꓴ ꓕꓱ ꓟ ꓠꓽ ꓠꓲ ꓢꓯꓼ ꓟꓬ ꓢꓲ ꓒꓽ ꓟ ꓥꓳ꓿ ꓳꓸ ꓟ ꓠꓬ ꓬꓲ ꓠꓽ ꓓꓴ ꓥꓪꓽ ꓘꓴ ꓠꓽ ꓓꓴ ꓥꓪꓽ ꓖ ꓙꓳˍ ꓥ꓿ ꓥꓪ ꓠꓽ ꓢꓯꓼ ꓟꓬ ꓢꓲ ꓒꓽ ꓟꓽ ꓥ꓿ ꓥꓪ ꓠꓽ ꓙꓲˍ ꓟ ꓔꓯ ꓧꓪ ꓟꓳꓸ ꓖꓶ ꓢꓴ ꓢꓯꓼ ꓟꓬ ꓟꓶ ꓠꓹ ꓟ ꓡꓯꓼ ꓙ ꓢꓴ ꓢꓯꓼ ꓟꓬ ꓟꓶ ꓠꓹ ꓟ ꓬꓲ ꓚꓱꓹ ꓧꓪ ꓢꓴ ꓮꓽ ꓓꓰꓽ ꓥ꓿ ꓖꓳ ꓡꓱ ꓢꓯꓼ ꓟꓬ ꓖꓶ ꓟꓽ ꓐ ꓡ꓿ ꓥ ꓗꓸ ꓠꓯꓸ ꓢꓲ ꓗꓪ ꓡ ꓢꓴ ꓠꓽ ꓓꓴ ꓥꓪꓽ ꓘꓴ ꓙꓳˍ ꓢꓴ ꓟ ꓐꓯ ꓠꓲꓹ ꓪꓴꓸ ꓡꓰ ꓒꓯꓸ ꓡꓰ ꓐꓯ ꓠꓲ ꓔꓯꓹ ꓚꓳ ꓫꓵꓹ ꓪ ꓬꓲ ꓕꓳ ꓶ ꓗꓪ ꓙꓳ ꓕꓯ ꓘꓶꓽ ꓢ ꓬꓰ ꓢꓲ ꓪꓴꓸ ꓡꓰ ꓔꓯꓹ ꓚꓳ ꓫꓵꓽ ꓖꓶ ꓧꓶꓸ ꓕꓯ ꓠꓽ ꓥ ꓠꓴ ꓕꓳ ꓶ ꓢꓪꓸ ꓕꓽ ꓪꓴꓸ ꓡꓰ ꓔꓯꓹ ꓟꓸ ꓡ ꓗꓪ ꓛꓲ ꓥꓳ꓿ ꓠꓲꓸ ꓐꓯ ꓕꓳ ꓶ ꓠꓬ ꓮꓸ ꓫꓵ ꓥ ꓟꓲ ꓪꓴ-ꓢ ꓐꓯ ꓘꓶ 66 ꓑꓶ ꓟ ꓡꓰ ꓐꓰ ꓪꓴꓽ ꓓꓲꓸ ꓪꓴ ꓫꓵꓽ ꓦ ꓡꓱ ꓚꓱꓹ ꓕꓳ ꓶ ꓕꓲ ꓫꓵꓽ ꓡꓰ ꓟꓽ ꓙꓳ꓿ ꓮꓽ ꓔꓳ ꓬꓲ ꓖꓳꓽ ꓔꓯ ꓖꓼ ꓔꓬ ꓟ ꓓꓰꓽ ꓔꓲ ꓥ ꓪ꓿ ꓠꓬꓲꓸ ꓟꓲꓽ ꓚꓰꓼ ꓢꓴ ꓪꓴ-ꓢ ꓥꓳ ꓐꓯˍ ꓟ ꓥ꓾ ꓪꓴ-ꓢ ꓡꓰ ꓚꓰꓼ ꓔ ꓡꓳ ꓐꓯˍ ꓟ ꓗꓸ ꓚꓵˍ ꓟ ꓠꓬ ꓗꓸ ꓚꓵ ꓠꓬ ꓟꓴꓽ ꓖꓪ 19 ꓕꓱ ꓗꓪ ꓐꓰ ꓡꓳꓸ ꓠꓬ ꓕꓯ ꓟꓵꓽ ꓪꓴꓽ ꓗꓪ ꓙꓳˍ ꓟ ꓗꓴ ꓜꓽ ꓦ ꓐ ꓟꓲꓽ ꓟꓲ ꓮꓽ ꓙꓵ ꓡꓰ ꓗꓸ ꓚꓵ ꓟꓳꓸ ꓖꓶ ꓔꓬ ꓙꓳ꓿ ꓮꓸ ꓫꓵ ꓪꓴꓸ ꓠꓬꓲ ꓢꓯꓸ ꓔ ꓟ ꓡꓵ ꓔꓬ ꓟ ꓕꓱ ꓟ ꓠꓽ ꓬꓲ ꓙꓵꓽ ꓢꓴ ꓕꓲ ꓟ ꓟꓽ ꓙꓳˍ ꓠꓬ ꓔꓬ ꓟꓽ ꓠ ꓟ ꓥꓳ꓿ ꓟꓳꓻ ꓓꓳ ꓢꓯꓸ ꓔ ꓥ ꓟꓲ ꓬꓲ ꓫꓵꓸ ꓢꓴ ꓙꓳ꓾ ꓙꓱ ꓦꓲ ꓙꓱ ꓚ ꓥ ꓟꓲ ꓬꓲ ꓗꓪꓽ ꓢꓴ ꓙꓳ꓿ ꓖꓳ ꓟ ꓡꓰ ꓐꓰ ꓟꓲ ꓠꓯ ꓚꓳ ꓚꓱꓹ ꓕꓱ ꓟ ꓟꓲꓽ ꓟꓲ ꓦ ꓐ ꓦ ꓡꓴ ꓦ ꓞꓰꓹ ꓓꓳ ꓡ ꓟ ꓕꓱ ꓟ ꓬꓲ ꓓꓻ ꓬꓲ ꓓꓳ ꓡ ꓛꓲ ꓫꓸ ꓡ꓿ ꓬꓲ ꓓꓻ ꓬꓲ ꓓꓳ ꓟꓽ ꓠ ꓠꓯ ꓚꓰꓼ ꓢꓴ ꓪꓴ-ꓢ ꓡꓰ ꓗꓪꓽ ꓔꓬ ꓟ ꓪꓴ-ꓢ ꓟꓬꓱ ꓓꓳꓽ ꓪꓴ-ꓢ ꓡꓯꓼ ꓟꓲꓼ ꓟꓳꓸ ꓔꓬ ꓥ ꓐꓰ ꓟꓴꓽ ꓖꓪ 19 ꓕꓱ ꓗꓪ ꓖꓳ ꓡꓱ ꓓ-ꓪꓵ ꓕꓲ ꓕꓱ ꓡꓱ ꓫꓱꓸ ꓖꓶ ꓔꓬ꓿ ꓖꓳ ꓡꓱ ꓥ ꓟ ꓑꓶꓸ ꓓꓴ ꓪꓴ-ꓢ ꓠꓬ ꓚꓰꓼ ꓢꓴ ꓥ ꓢꓲ ꓙꓳˍ ꓟ ꓥ ꓕ ꓑꓳꓸ ꓔꓯ ꓙꓽ ꓜꓲꓼ ꓡꓰ ꓠꓹ ꓟ ꓢꓷꓸ ꓠꓲꓹ ꓙꓳ ꓒ ꓐꓴ ꓕꓳ ꓶ ꓪ ꓢꓳ ꓪ ꓠꓬ ꓮꓸ ꓫꓵ ꓢꓳ ꓟꓶˍ ꓙꓳ ꓐꓯ꓿ ꓞꓳ ꓤ ꓠꓬ ꓚꓬꓹ ꓟꓲꓽ ꓗꓪ ꓚꓳ ꓛꓱꓼ ꓡ ꓥ꓿ ꓚꓬꓹ ꓟꓲꓽ ꓐꓰ ꓞꓳ ꓤ ꓠꓬ ꓮꓽ ꓡ ꓫꓱꓸ ꓮꓽ ꓡ ꓫꓱꓸ ꓔ ꓥ ꓐꓯ ꓢꓲ ꓠꓲ ꓬꓲ ꓙꓱꓽ ꓖꓶ ꓮꓽ ꓘꓶꓸ ꓙꓳˍ ꓥꓳ ꓟꓽ ꓥ꓿ ꓚꓬꓹ ꓟꓲꓽ ꓟ ꓗꓪ ꓚꓳ ꓮ ꓙ ꓮ ꓙ ꓮ ꓙ ꓕꓲ ꓚ ꓗꓸ ꓠꓯꓸ ꓕꓲ ꓚ ꓞꓳ ꓤ ꓒꓬꓱꓼ ꓡ ꓟ ꓬꓲ ꓪꓽ ꓠꓲ ꓢꓴꓲ ꓦ ꓕꓱ ꓟ ꓔꓯ ꓙꓵꓽ ꓢꓴ ꓟ ꓠꓽ ꓠꓲ ꓪꓴꓸ ꓠꓶꓸ ꓟꓽ ꓕꓲ ꓟ ꓑꓶꓸ ꓓꓴ ꓙꓵꓹ ꓫꓵꓽ ꓥꓳ꓿ ꓮꓸ ꓫꓵ ꓪꓴꓸ ꓠꓬꓲ ꓐꓯ ꓕꓯ ꓞꓳ ꓤ ꓠꓬ ꓠꓬꓲꓸ ꓟꓲ ꓢꓷꓸ ꓠꓲꓹ ꓕꓲ ꓠꓬꓲ ꓡꓰ ꓕꓲ ꓠꓬꓲ ꓙꓳ ꓡ꓿ ꓮ ꓑ ꓮꓸ ꓒꓲꓽ ꓦꓬꓼ ꓠꓬꓲ ꓗꓪ ꓐꓰ ꓮ ꓟꓶ ꓣꓳ ꓦꓬꓼ ꓠꓬꓲ ꓗꓪ ꓠꓬ ꓶꓼ ꓜ ꓗꓷ ꓶ ꓡꓰ ꓢꓷꓸ ꓡ ꓟ ꓐꓰ ꓪꓴꓽ ꓡ ꓟ ꓕꓱ ꓡꓱ ꓥꓳ꓿ ꓮꓽ ꓠꓱ ꓠꓬ ꓦꓲ ꓟꓽ ꓙꓳ ꓢꓲ ꓘꓴꓽ ꓗꓹ ꓘꓴꓽ ꓗꓪ ꓔꓬ ꓗꓸ ꓠꓯꓸ ꓠꓬ ꓕꓲ ꓜꓲ ꓗꓸ ꓠꓯꓸ ꓕꓲ ꓜꓲ ꓕꓱ ꓡꓱ ꓢꓷꓸ ꓠꓲꓹ ꓟ ꓓꓳ ꓡ ꓢꓲ ꓠꓲ ꓮ ꓟꓶ ꓠꓯꓼ ꓧꓪ ꓮ ꓡꓲ ꓐꓯ ꓖꓴ ꓟꓽ ꓕ ꓕꓱ ꓡꓱ ꓢꓷꓸ꓿ ꓠꓴ ꓚꓬꓹ ꓟꓲꓽ ꓗꓪ ꓙꓳ ꓞꓳ ꓤ ꓒꓬꓱꓼ ꓡ ꓥꓳ ꓐꓯ ꓠꓬ ꓮꓸ ꓫꓵ ꓒꓬꓱꓼ ꓡ ꓚꓬꓹ ꓟꓲꓽ ꓟ ꓮꓸ ꓫꓵ ꓕꓲ ꓫꓵꓽ ꓬꓰ ꓗꓴ ꓔ꓾ ꓪꓴꓽ ꓕꓲ ꓕꓷꓹ ꓫꓬꓹ ꓗꓴ ꓔ ꓡ꓾ ꓛꓲ ꓠꓲꓹ ꓕꓲ ꓜꓰꓽ ꓙꓵꓽ ꓗꓴ ꓔ ꓡ꓾ ꓬꓰ ꓟꓽ ꓠ ꓳꓸ ꓟ ꓙꓲ ꓓꓽꓳ ꓫꓵꓽ ꓟꓽ ꓥ ꓐꓯ ꓓꓴ ꓟ ꓠꓯ ꓚꓬꓹ ꓟꓲꓽ ꓗꓪ ꓙꓳ ꓞꓳ ꓤ ꓒꓬꓱꓼ ꓡ ꓚꓬꓹ ꓐꓯ ꓞꓳ ꓤ ꓡꓰ ꓕꓲ ꓠꓬ ꓢꓲ ꓕꓽ ꓚꓬꓹ ꓟꓲꓽ ꓧꓪ ꓬꓲ ꓐꓶꓽ ꓢꓷꓸ ꓓꓴ ꓥꓳ꓿ ꓖꓳ ꓡꓱ ꓥ ꓪ꓿ ꓖꓳ ꓡꓱ ꓥ ꓟ ꓑꓶꓸ ꓓꓴ ꓟꓽ ꓢꓷꓸ ꓢꓴ ꓠꓬ ꓫꓵꓻ ꓕꓲ ꓡꓰ ꓐꓯ ꓓꓴ ꓟ ꓠꓽ ꓠꓲ ꓪꓴ-ꓢ ꓚꓰꓼ ꓔ ꓟ ꓔꓯ ꓙꓵꓻ ꓟꓽ ꓐ ꓡ ꓟ ꓟꓲ ꓠꓯ ꓗꓪ ꓙꓳˍ ꓟ ꓥ ꓔ ꓑꓳꓸ ꓠꓬ ꓬꓲ ꓶꓼ ꓬꓲ ꓒꓬꓱꓼ ꓡ ꓙꓳ꓿ ꓮꓽ ꓠꓱ ꓟꓷꓽ ꓠꓱ ꓗꓪ ꓙꓳ ꓮꓽ ꓟꓬꓹ ꓔꓴ ꓘꓴꓽ ꓗꓪ ꓐꓰ ꓮꓽ ꓙꓽ ꓮꓽ ꓙꓽ ꓕꓱ ꓡꓰ ꓒꓬꓱꓼ ꓡ ꓔꓬ ꓫꓬ ꓙꓳ꓿ ꓢꓷꓸ ꓠꓲꓹ ꓠꓬ ꓕꓱ ꓡꓱ ꓢꓳ꓿ ꓖꓳ ꓡꓱ ꓥ ꓟꓲ ꓠꓴ ꓢꓪꓸ ꓠꓬꓲ ꓬꓲ ꓓꓻ ꓬꓲ ꓒꓬꓱꓼ ꓡ ꓥꓳ ꓐꓯ ꓥꓳ ꓐꓯ ꓠꓬ ꓟꓲ ꓠꓯ ꓗꓪ ꓮꓽ ꓠꓱ ꓮ ꓑ ꓦꓬꓼ ꓠꓬꓲ ꓗꓪ ꓟꓽ ꓙꓳ ꓫꓵꓽ ꓕꓲ ꓫꓵꓽ ꓫꓵꓽ ꓢꓯꓸ ꓫꓵꓽ ꓐꓶꓽ ꓓꓰ ꓡꓯꓹ ꓓꓰ ꓢꓲꓹ ꓜꓲ ꓡꓳ ꓜꓲ ꓒꓬꓱꓼ ꓡ ꓓꓳ꓿ ꓮꓽ ꓠꓱ ꓮ ꓑ ꓦꓬꓼ ꓠꓬꓲ ꓗꓪ ꓙꓳˍ ꓟ ꓢꓯꓸ ꓫꓵꓽ ꓡꓰ ꓠꓲ ꓞꓳ ꓤ ꓙ ꓟꓳ ꓟꓽ ꓗꓴꓸ ꓢꓲ ꓟꓶꓽ ꓬꓰ ꓖꓴ ꓢꓲ ꓠꓲ ꓡꓯꓽ ꓧꓪꓸ ꓢꓱꓺ ꓡꓰ ꓖꓴˍ ꓟ ꓤ ꓟꓶ ꓠꓬꓲ ꓗꓪ ꓠꓽ ꓠꓲ ꓬꓲ ꓓꓻ ꓬꓲ ꓒꓬꓱꓼ ꓡ ꓠꓬ ꓣꓳ ꓟꓽ ꓢꓷꓸ ꓔ ꓟ ꓬꓲ ꓬꓲ ꓠꓬ ꓢꓶꓽ ꓔ ꓔ ꓟꓲꓸ ꓓꓳ ꓫꓵꓽ ꓥ ꓠꓬ ꓪꓴꓸ ꓔꓲ ꓟꓲꓸ ꓓꓳ ꓫꓵꓽ ꓠꓬ ꓢꓶꓽ ꓕꓲ ꓐꓽ ꓙꓳ ꓫꓵꓽ ꓠꓬ ꓢꓶꓽ ꓢ ꓐꓽ ꓙꓳ ꓫꓵꓽ ꓡꓯꓼ ꓒꓯꓹ ꓟ ꓕꓲ ꓢꓲ ꓡꓱ ꓙꓳ ꓫꓵꓽ ꓕꓲ ꓫꓵꓽ ꓔꓲ ꓠꓽ ꓖꓳ ꓕꓯ ꓟꓽ ꓙꓳ ꓠꓬꓲˍ ꓟ ꓢꓯꓸ ꓫꓵꓽ ꓕꓲ ꓫꓵꓽ ꓠꓽ ꓙꓳ ꓡ ꓠꓹ ꓫꓵꓽ ꓥ ꓪ꓿ ꓬꓲ ꓓꓻ ꓬꓲ ꓒꓬꓱꓼ ꓡ ꓕꓽ ꓪꓴꓸ ꓡꓰ ꓒꓬꓱꓼ ꓡ ꓥꓳ ꓝꓮꓲ ꓪꓴꓸ ꓡꓲ ꓠꓽ ꓟꓽ ꓒꓬꓱꓼ ꓡ ꓢꓲ ꓠꓲ ꓙꓳˍ ꓟ ꓡꓰ ꓖꓴ ꓡꓰˍ ꓟ ꓠꓬ ꓚꓰꓼ ꓢꓴ ꓪꓴ-ꓢ ꓕꓲ ꓟ ꓔꓬ ꓟ ꓗꓸ ꓚꓵ ꓟꓳꓸ ꓖꓶ ꓔꓬ ꓟ ꓥ ꓪ꓿ ꓖꓳ ꓡꓱ ꓠꓬꓲ ꓬꓰ-ꓢꓴ ꓠꓬ ꓪꓴ-ꓢ ꓐꓯ ꓘꓶ꓾ ꓪꓴ-ꓢ ꓐꓯ ꓘꓶ ꓠꓬ ꓟꓴꓽ ꓖꓪ ꓕꓳ ꓶ 119 ꓕꓱ 105 ꓝꓲꓸ ꓗꓪ ꓠꓬ ꓠꓴ ꓐꓯ ꓘꓶ ꓠꓬ ꓥꓪ ꓛꓲ ꓒꓯꓹ ꓐꓱ ꓶ ꓟꓬ ꓡꓳ ꓥ ꓢꓲ ꓥꓪ ꓙ ꓖꓴ ꓗꓪ ꓡꓯꓸ ꓖꓶ ꓔꓬ ꓟ ꓐꓯ ꓘꓶ ꓥ ꓡꓳ꓿ ꓠꓬꓲꓸ ꓟꓲ ꓪꓴ-ꓢ ꓐꓯ ꓘꓶ ꓕꓱ ꓟ ꓔꓯ ꓟꓽ ꓢꓷꓸ ꓟꓽ ꓙꓲ ꓢꓴ ꓠꓬ ꓠꓯ ꓞꓲꓹ ꓠꓯ ꓕꓳ ꓟ ꓗꓪ ꓔꓬ ꓟꓴꓽ ꓗꓪ ꓚꓰꓼ ꓠꓴ ꓟꓽ ꓢꓷꓸ꓾ ꓮꓸ ꓓꓯꓹ ꓟꓬ ꓡꓰ ꓟꓬꓸ ꓠꓴ ꓟꓽ ꓢꓷꓸ꓾ ꓮꓸ ꓓꓯꓹ ꓤ ꓠꓬ ꓣꓳ ꓠꓬꓹ ꓠꓴ ꓟꓽ ꓢꓷꓸ꓿ ꓪꓴ-ꓢ ꓐꓯ ꓘꓶ ꓟꓽ ꓵ ꓔ ꓕꓱ ꓡꓱ ꓥꓳ꓿ ꓟꓳꓸ ꓖꓶ ꓓꓴ ꓕꓳ ꓶ ꓔꓯ ꓟꓽ ꓵ ꓠꓬ ꓢ ꓗꓪ ꓛꓬꓼ ꓟꓵˍ ꓔꓳꓸ ꓗꓪ ꓕꓲ ꓞꓲꓼ ꓕꓲ ꓑ ꓫꓸ ꓙꓵˍ ꓟ ꓮ ꓡꓲ ꓫꓸ ꓙꓵˍ ꓟ ꓠꓴ ꓟꓽ ꓢꓷꓸ꓿ ꓦ ꓦ ꓠꓬꓲꓸ ꓟꓲ ꓓꓳ ꓡ ꓠꓬꓲꓸ ꓟꓲ ꓫꓸ ꓠꓬ ꓪꓴꓸ ꓘꓰꓼ ꓙꓵꓽ ꓡ ꓤꓶꓻ ꓳ ꓕꓲ ꓗꓪ ꓙꓳˍ ꓐꓷ ꓡꓯ ꓐꓯ ꓠꓴ ꓟ ꓢꓷꓸ ꓕꓲ ꓖꓼ ꓕꓲ ꓳꓸ ꓟ ꓠꓬ ꓦ ꓗꓪ ꓟꓬ ꓢꓶꓽ ꓒꓴ ꓡ ꓓꓴ꓾ ꓦ ꓗꓪ ꓪꓴ-ꓢ ꓔꓯ ꓢꓷꓸ ꓡꓰ ꓓꓴ ꓠꓬ ꓬꓰ-ꓢꓴ ꓗꓪ ꓐꓰ ꓔꓯꓹ ꓖꓶ ꓡ ꓢꓲ ꓪꓴ-ꓢ ꓐꓯ ꓘꓶ ꓕꓱ ꓟ ꓥ ꓪ꓿ ꓖꓳ ꓡꓱ ꓠꓬꓲ ꓬꓳ-ꓦ ꓡꓱꓸˍ ꓟ ꓙꓲ ꓖꓴ ꓙꓲ ꓚꓱꓹ ꓕꓱ ꓟ ꓠꓽ ꓮꓸ ꓓꓲ ꓪꓽ ꓠꓬꓲˍ ꓟ ꓐꓰ ꓦ ꓡꓱ ꓐꓳ ꓓꓻˍ ꓟ ꓐꓯ ꓘꓶ ꓥ꓿ ꓕꓱ ꓡꓱ ꓦ ꓡꓱ ꓐꓳ ꓓꓻˍ ꓟ ꓙꓲ ꓚꓱꓹ ꓥ ꓧꓪꓽ ꓠꓲ ꓮꓽ ꓠꓱ ꓟ ꓦꓬꓼ ꓠꓬꓲ ꓗꓪ ꓞꓳ ꓟꓴꓽ ꓕꓲ ꓤꓶꓻ ꓗꓪ ꓮ ꓬꓲꓼ ꓔ ꓐꓴ ꓥ ꓠꓬ ꓠꓬꓲ ꓠꓬꓲ ꓩꓴ ꓟꓴꓽ ꓢꓲ ꓐꓴ ꓙꓳ ꓪꓴꓻ ꓫꓵꓽ ꓙꓳ ꓠꓬꓲ ꓫꓵꓽ ꓙꓳ ꓧꓪꓽ ꓒꓴ ꓠꓬ ꓧꓶꓽ ꓟꓵꓽ ꓗꓪ ꓮꓸ ꓓꓲꓽ ꓡ ꓠꓴ ꓟ ꓥꓳ꓿ ꓫꓵꓽ ꓡꓰ ꓫꓵꓽ ꓢꓯꓼ ꓡꓰ ꓢꓯꓼ ꓑꓵꓺ ꓡ ꓠꓴ ꓟ ꓢꓯꓼ ꓟꓬ ꓗꓶꓸ ꓝꓲꓸ ꓓꓶꓸ ꓠꓴ ꓟ ꓮꓸ ꓫꓵ ꓪꓴꓸ ꓠꓬꓲ ꓓꓶꓸ ꓥ꓿ ꓦ ꓡꓱ ꓐꓳ ꓓꓻˍ ꓟ ꓐꓯ ꓘꓶꓽ ꓥ ꓟ ꓑꓶꓸ ꓓꓴ ꓕꓱ ꓟ ꓔꓯ ꓣꓴ ꓡꓲꓹ ꓕꓯ ꓟꓽ ꓓ ꓪ ꓐꓯ ꓢꓲ ꓠꓲ ꓢꓯꓼ ꓟꓬ ꓑ ꓢꓲ ꓠꓲ ꓐꓶꓽ ꓟꓵꓽ ꓗꓪ ꓚꓲ ꓛꓬ ꓦꓲ ꓡꓳ ꓦꓲ ꓮꓸ ꓫꓵ ꓡꓳ ꓦꓲ ꓢꓲ ꓠꓲ ꓢꓯꓼ ꓟꓬ ꓟꓸ ꓟꓲ ꓶꓼ ꓓꓳ ꓫꓱꓹ ꓓꓳ ꓗꓪ ꓢꓯꓼ ꓕꓵꓼˍ ꓓꓴ ꓟ ꓟꓲ ꓬꓲ ꓪꓽ ꓕꓱ ꓡꓱ ꓕꓶꓻ ꓡꓰˍ ꓟ ꓑꓶꓸ ꓓꓴ ꓣꓳ ꓔꓯˍ ꓟꓲ ꓑꓯꓹ ꓖꓶ ꓡ ꓟ ꓐꓯ ꓘꓶꓽ ꓥ ꓡꓳ꓿ ꓬꓳ-ꓦ ꓡꓱꓸˍ ꓟ ꓬꓲ ꓙꓲ ꓖꓴ ꓕꓱ ꓟ ꓠꓬ ꓫꓵꓽ ꓥ ꓡ꓿ ꓫꓵꓻˍ ꓟꓲ ꓢꓯꓸ ꓡ ꓠꓹ ꓟ ꓬꓳ-ꓦ 11 ꓕꓱ 25 ꓝꓲꓸ ꓗꓪ ꓥꓪ ꓔꓯ ꓙꓵꓻ ꓢꓴ ꓠꓬ ꓬꓲ ꓫꓵꓻˍ ꓟꓲ ꓢꓯꓸ ꓡ ꓥꓳ ꓐꓯˍ ꓟ ꓝꓮꓲ ꓠꓬ ꓮ ꓕꓯˍ ꓟꓲ ꓢꓲ ꓒꓽ ꓐꓰ ꓔꓬ ꓠꓹ ꓟ ꓮ ꓡꓲꓳ ꓐꓯ ꓠꓬ ꓬꓳ-ꓦ 14 ꓕꓱ 2 ꓝꓲꓸ ꓗꓪ ꓠꓴ ꓪꓽ ꓐꓱ ꓶ ꓔꓬ ꓖꓴ ꓫꓬꓹ ꓖꓶ ꓓꓳ ꓡꓰ ꓠꓬ ꓥꓪ ꓝꓮꓲ ꓡ ꓢꓲ ꓥꓪ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲˍ ꓥ꓿ ꓬꓰ-ꓢꓴ ꓐꓯˍ ꓟ ꓕꓱ ꓟ ꓧꓪꓽ ꓖꓳ ꓓꓱ ꓒꓬꓱꓼ ꓡ ꓟ ꓟ-ꓡꓲ ꓡꓰ ꓦꓵꓻ ꓟꓶˍ ꓢꓴ ꓕꓱ ꓕꓲ ꓣꓳ ꓟ ꓠꓲꓹ ꓟ ꓡꓰ ꓐꓰ ꓔꓳꓸ ꓫꓵꓽ ꓠꓽ ꓠꓲ ꓟꓲ ꓠꓯ ꓕꓯꓽ ꓢꓲ ꓟꓴꓽ ꓗꓪ ꓠꓯꓸ ꓗꓪ ꓮ ꓗꓪ ꓡꓰ ꓙꓳ ꓟꓽ ꓠ ꓪ꓿ ꓬꓲ ꓠꓲ ꓚꓰꓼ ꓔ ꓟ ꓞꓳ ꓤ ꓔꓯ ꓫꓸ ꓙꓵ ꓫꓵꓻ ꓙ ꓡ ꓕꓲ ꓠꓬ ꓛꓲ ꓠꓵ ꓠꓲꓹ ꓐꓲ ꓜꓲꓼˍ ꓕꓽ ꓟꓯꓸ ꓡꓯꓸ ꓒ ꓟꓯꓸ ꓡꓯꓸ ꓟ ꓡꓰ ꓐꓰ ꓬꓲ ꓐꓰ ꓕꓲ ꓪꓺꓼ ꓔꓬ ꓙꓰˍ ꓟ ꓦꓬꓼ ꓠꓬꓲ ꓗꓪ ꓠꓽ ꓮ ꓠꓬ ꓗꓹ ꓛꓲ ꓚꓬ ꓟꓲ ꓗꓹ ꓛꓲˍ ꓟ ꓠꓽ ꓗꓹ ꓛꓲˍ ꓟ ꓠꓽ ꓠꓯ ꓬꓲꓻ ꓬꓲꓻ ꓢꓲ ꓬꓲꓻ ꓡꓱ ꓟꓽ ꓓ ꓪ ꓡꓰ ꓮ ꓕꓯˍ ꓟꓲ ꓢꓲ ꓒꓽ ꓐꓰ ꓕꓲ ꓪꓺꓼ ꓔꓬ ꓙꓰˍ ꓕꓽ ꓬꓲ ꓖꓳ ꓡꓱ ꓥꓳ꓿ ꓮꓸ ꓫꓵ ꓡꓰ ꓟꓽ ꓥ ꓟ ꓟꓲ ꓠꓯ ꓗꓪ ꓜꓽ ꓖꓴ ꓡꓯꓸ ꓜꓽ ꓟꓶ ꓡꓯꓸ ꓐꓴ ꓡꓯꓼ ꓒꓯꓹ ꓝꓸ ꓔ ꓓꓴ ꓟ ꓦ ꓐ ꓠꓬꓲꓽ ꓢ ꓟ ꓕꓽ ꓡꓰ ꓠꓲ ꓮꓸ ꓓꓲꓽ ꓗꓹ ꓛꓲ ꓗꓴ ꓥ꓿ ꓲꓽ ꓟꓬ ꓘꓳ ꓡꓰ ꓖꓳ ꓗꓪ ꓘꓳ ꓓꓵꓽ ꓙꓽ ꓡꓰ ꓖꓳ ꓗꓪ ꓓꓵꓽ ꓙꓽ ꓜꓽ ꓜꓽ ꓡꓰ ꓖꓳ ꓗꓪ ꓜꓽ ꓠꓬ ꓕꓱ ꓡꓱ ꓔꓳ꓿ ꓣꓳ ꓢꓲ ꓒꓽ ꓬꓰ-ꓢꓴ ꓕꓱ ꓟ ꓠꓽ ꓣꓳ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓢꓯꓼ ꓟꓬ ꓬꓲ ꓛꓲ ꓢꓯꓼ ꓟꓬ ꓑ ꓡ ꓢꓴˍ ꓐꓰ ꓕꓲ ꓪꓺꓼ ꓟꓯꓸ ꓡꓯꓸ ꓒ ꓟꓯꓸ ꓡꓯꓸ ꓟ ꓡꓰ ꓐꓰ ꓔꓬ ꓙꓰ ꓕꓽ ꓠꓽ ꓢꓲ ꓘꓪ ꓓꓰꓽˍ ꓟ ꓠꓲꓹ ꓘꓪ ꓫꓵˍ ꓟ ꓦ ꓡꓱ ꓐꓳˍ ꓟ ꓗꓹ ꓛꓲ ꓠꓲꓹ ꓢ ꓟ ꓠꓽ ꓡ ꓛꓱ ꓠꓲ ꓠꓽ ꓕꓱ ꓟꓽ ꓠ꓿ ꓖꓪ ꓡꓰ ꓥ ꓟ ꓑꓶꓸ ꓓꓴ ꓠꓬꓲꓸ ꓟꓲ ꓣꓳ ꓦ ꓡꓱ ꓔꓬ ꓟ ꓙꓲ ꓖꓴ ꓕꓱ ꓟ ꓔꓯ ꓟꓳꓸ ꓡꓳꓸ ꓠꓬ ꓕꓯ ꓮꓸ ꓓꓲꓽ ꓪꓽ ꓠꓬꓲˍ ꓟ ꓮꓸ ꓓꓲꓽ ꓦ ꓡꓱ ꓐꓳ ꓓꓻˍ ꓟ ꓥ꓿ ꓚꓳ ꓪꓴꓸ ꓙꓲꓽ ꓪꓽ ꓖꓶ ꓡ꓿ ꓖ-ꓡ-ꓕꓲ-ꓬ ꓕꓳ ꓶ 4 ꓕꓱ 7 ꓝꓲ ꓗꓪ ꓮꓽ ꓐꓽ ꓜꓽ ꓘꓴ ꓪ ꓡꓰ ꓪꓴ-ꓢ ꓠꓬ ꓣꓳ ꓮꓽ ꓐꓽ ꓒꓬꓱꓼ ꓡ꓾ ꓪꓴ-ꓢ ꓦꓲ ꓗꓪ ꓙꓳˍ ꓟ ꓠꓲꓹ ꓫꓵ ꓡꓯꓼ ꓪ ꓮꓽ ꓙꓵ ꓠꓬ ꓣꓳ ꓐꓱ ꓶ ꓒꓬꓱꓼ ꓡ꓾ ꓣꓳ ꓔꓯ ꓒꓬꓱꓼ ꓡ꓿ ꓕꓱ ꓡꓰ ꓔ ꓟ ꓑꓶꓸ ꓓꓴ ꓢꓯꓼ ꓟꓬ ꓝꓸ ꓟꓶ ꓐꓯˍ ꓟ ꓠꓬ ꓪꓴ-ꓢ ꓐꓰ ꓫꓳꓹ ꓡꓰˍ ꓟ ꓔꓯ ꓐꓯ ꓔꓬ ꓥꓳ꓿ ꓢ ꓐꓴ ꓛꓲ ꓤ ꓫꓳꓹ ꓡꓰ ꓫꓳꓹ ꓟꓳꓸ ꓖꓶ ꓓꓴ 21 ꓕꓱ 3 ꓝꓲꓸ ꓗꓪ ꓡꓳꓸ ꓠꓬ ꓕꓯ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ ꓠꓬꓲꓸ ꓟꓲˍ ꓟꓲ ꓞꓳ ꓤ ꓗꓳ ꓡꓳ ꓗꓪ ꓔꓬ ꓥꓳ ꓡꓯ ꓥ꓿ ꓠꓬꓲꓸ ꓟꓲ ꓔꓬ ꓟ ꓠꓬ ꓢꓲꓽ ꓫꓬ ꓟ ꓦ ꓥ ꓡꓳ꓿ ꓢꓲꓽ ꓫꓬ ꓟ ꓦ ꓠꓬ ꓪꓴ-ꓢ ꓐꓯ ꓘꓶ ꓥ ꓡꓳ꓿ ꓪꓴ-ꓢ ꓐꓯ ꓘꓶˍ ꓐꓰ ꓢꓲꓽ ꓫꓬ ꓟ ꓦ ꓕꓱ ꓟ ꓠꓬ ꓧꓹ ꓟꓽ ꓙꓵ꓿ ꓪꓴ-ꓢ ꓐꓯ ꓘꓶ ꓠꓴ ꓠꓯꓸꓼ ꓗꓪ ꓓꓯꓹ ꓠꓬ ꓪꓴ-ꓢ ꓦ ꓠꓴ ꓠꓯꓸꓼ ꓗꓪ ꓓꓯꓹ ꓥꓳ꓿ ꓪꓴ-ꓢ ꓐꓯ ꓘꓶ ꓪꓴ-ꓢ ꓦ ꓠꓴ ꓠꓯꓸꓼ ꓗꓪ ꓓꓯꓹ ꓠꓬ ꓪꓴ-ꓢ ꓐꓯ ꓘꓶ ꓠꓴ ꓠꓯꓸꓼ ꓗꓪ꓾ ꓪꓴ-ꓢ ꓐꓯ ꓘꓶˍ ꓐꓰ ꓪꓴ-ꓢ ꓦ ꓮꓽ ꓢꓳ ꓑ ꓪꓴ-ꓢ ꓢꓯꓼ ꓧꓳꓽ ꓔ ꓟ ꓢꓲꓽ ꓫꓬ ꓕꓳ꓾ ꓢꓲꓽ ꓫꓬ ꓕꓳ ꓠꓴ ꓠꓯꓸꓼ ꓗꓪ ꓐꓯ ꓔ ꓟ ꓡꓰ ꓐꓰ ꓐꓹ ꓐ ꓠꓲꓹ ꓡꓶꓽ ꓠꓯꓸꓼ ꓗꓪ ꓠꓴ ꓫꓱꓹ ꓡꓶꓸ ꓢꓲ ꓛꓳ ꓔꓬ ꓠꓬ ꓪꓴ-ꓢ ꓦ ꓠꓴ ꓠꓯꓸꓼ ꓗꓪ ꓔꓬ ꓥꓳ꓿ ꓪꓽ ꓟꓽ ꓑꓶꓸ ꓓꓴ ꓪꓴ-ꓢ ꓦ ꓐꓰ ꓪꓴ-ꓢ ꓐꓯ ꓘꓶ ꓕꓱ ꓟ ꓠꓽ ꓠꓲ ꓮ ꓡꓲ ꓡꓰ ꓧꓹ ꓖꓰ ꓓꓴ ꓟꓽ ꓙꓳ꓾ ꓧꓹ ꓟꓽ ꓙꓵ꓿ ꓖꓳ ꓡꓱ ꓥ ꓟ ꓑꓶꓸ ꓓꓴ ꓮ ꓕꓯˍ ꓟꓲ ꓚꓰꓼ ꓢꓴˍ ꓐꓰ ꓕꓲ ꓪꓺꓼ ꓔꓬ ꓙꓰˍ ꓟ ꓠꓬ ꓕꓲ ꓞꓲꓼ ꓕꓲ ꓑ꓿ ꓖꓳ ꓡꓱ ꓥ ꓟꓲ ꓚꓰꓼ ꓢꓴˍ ꓐꓰ ꓕꓲ ꓪꓺꓼ ꓟꓽ ꓔꓬ ꓟ ꓡ ꓞꓳ ꓐꓱ ꓶ ꓠꓽ ꓛꓬꓽ ꓟꓵˍ ꓔꓳꓸ ꓗꓪ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓐꓬ ꓞꓹ ꓟ ꓡꓳ ꓐ ꓮꓸ ꓔꓳꓸ ꓗꓪ ꓮ ꓕꓯˍ ꓟꓲ ꓕꓲ ꓪꓺꓼ ꓔꓬ ꓙꓰ ꓓꓴ ꓥ꓿ ꓖꓳ ꓡꓱ ꓗꓹ ꓕꓯ ꓪꓴꓸ ꓟ ꓠꓽ ꓠꓲꓹ ꓗꓪ ꓣꓳ ꓦ ꓡꓱˍ ꓟ ꓙꓲꓽ ꓚꓱꓹ ꓙ ꓖꓴ ꓕꓱ ꓟ ꓠꓬ ꓮꓽ ꓔꓳ ꓫꓵꓽ ꓟꓽ ꓥ꓾ ꓕꓶˍ ꓟꓽ ꓥ ꓡꓳ꓾ ꓗꓸ ꓚꓵ ꓙꓳˍ ꓡꓳ꓾ ꓦ ꓡꓱ ꓐꓳ ꓓꓻˍ ꓡꓳ꓿ ꓕꓱ ꓡꓱ ꓔ ꓟ ꓑꓶꓸ ꓓꓴ ꓠꓴ ꓥ ꓟꓲ ꓥꓪ ꓥ ꓟꓲ ꓠꓬꓲꓸ ꓟꓲ ꓮꓸ ꓫꓵ ꓟꓲꓽ ꓞꓹ ꓥ ꓟꓲ ꓔꓶꓽ ꓡ ꓢꓲ ꓠꓲ ꓪꓴ-ꓢ ꓔꓯ ꓫꓱꓸ ꓖꓶ ꓪꓴꓸ ꓓꓵ ꓕꓵꓼˍ ꓟ ꓪꓴ-ꓢ ꓔꓯ ꓟꓲ ꓓꓳꓽ ꓖꓶˍ ꓟ ꓕꓱ ꓟ ꓪꓴꓸ ꓠꓬꓲ ꓥ ꓪ ꓐꓯ ꓓꓴ ꓟ ꓪꓴꓸ ꓗꓪ ꓬꓲ ꓓꓽ ꓟ ꓕꓲ ꓟ ꓟ ꓪꓴꓸ ꓗꓪ ꓛꓬ ꓢꓲ ꓖꓳ ꓟ ꓕꓯꓽ ꓢꓲ ꓗꓪ ꓥꓳ ꓐꓯ ꓥꓳ ꓐꓯ ꓠꓯꓼ ꓠꓲ ꓮꓽ ꓠꓱ ꓗꓪ ꓟ ꓘꓳ ꓣꓴ ꓟꓶ ꓢꓴ ꓐꓴˍ ꓟꓲ ꓕꓱ ꓡꓱ ꓥꓳ꓿ ཙꓲ ꓓꓴ 7 ꓕꓱ 60 ꓝꓲꓸ ꓗꓪ ꓢꓲ-ꓕꓲ-ꓩ ꓐꓴ ꓥ ꓟꓲ ꓖꓳ ꓡꓱ ꓥꓳ꓿ ꓫꓵꓻ ꓟꓽ ꓙꓳ꓿ ꓬꓲ ꓔꓯ ꓢꓰꓼ ꓡ ꓢꓴ ꓔꓯ ꓝꓴꓲ ꓖꓽ ꓖꓶ ꓠꓹ ꓟ ꓪꓽ ꓘꓴ ꓙ ꓢꓲ ꓫꓵꓻ ꓖꓯ ꓓꓴ ꓟ ꓕꓱ ꓕꓱ ꓟ ꓪꓴꓸ ꓠꓬ ꓦ ꓡꓱ ꓐꓳ ꓓꓻˍ ꓟ ꓐꓯˍ ꓟ ꓠꓬ ꓕꓱ ꓑꓶꓸ ꓓꓴ ꓥ ꓪ꓿ ꓝꓮꓲ ꓦ ꓡꓱˍ ꓟ ꓬꓲ ꓔꓱꓹ ꓔꓯ ꓟꓳꓸ ꓚꓲ ꓚ ꓠꓬꓹ ꓕꓯ ꓕꓱ ꓡꓰ ꓥꓳ꓿ ꓣꓳ ꓦ ꓡꓱˍ ꓟ ꓬꓲ ꓔꓱꓹ ꓣꓳ ꓘꓴꓽ ꓗꓪ ꓬꓲ ꓔꓱꓹ ꓙꓳˍ ꓟ ꓠꓬ ꓬꓲ ꓪꓴꓸ ꓕꓲ ꓔꓱꓹ ꓗꓪ ꓠꓬ ꓬꓲ ꓡꓲꓽ ꓐꓯ ꓖꓼ ꓦ ꓡꓱ ꓔꓬ ꓟ ꓬꓳ-ꓦ 8 ꓕꓱ 45 ꓝꓲꓸ ꓗꓪ ꓡꓳꓸ ꓠꓬ ꓕꓯ 12 ꓘꓳꓼ ꓤ ꓟꓶ ꓤ ꓔꓯ ꓠꓻ ꓫꓬꓹ ꓖꓶˍ ꓟ ꓦꓬꓼ ꓠꓬꓲ ꓗꓪ ꓬꓰ-ꓢꓴ ꓡꓰ ꓕꓱ ꓡꓱ ꓐꓯꓳ꓾ ꓥ ꓔꓯ ꓫꓱꓹ ꓢꓴ ꓮꓽ ꓟ ꓥ ꓡ ꓕꓱ ꓡꓱ ꓐꓯ ꓕꓯ ꓒꓲ-ꓕꓱ ꓡꓰ ꓐꓯꓳ꓾ ꓠꓴ ꓔꓯ ꓫꓱꓹ ꓢꓴ ꓮꓽ ꓟ ꓥ ꓟ ꓠꓴ ꓢꓷꓸ ꓖꓴ ꓓꓻˍ ꓡ ꓕꓱ ꓗꓪ ꓞꓳ ꓤ ꓠꓬ ꓕꓱ ꓡꓱ ꓜꓲꓽ ꓔꓬ ꓢꓲ ꓠꓲ ꓮ ꓡꓲ ꓟ ꓫꓱꓹ ꓡꓰ ꓵ ꓖꓴ ꓓꓻˍ ꓡ ꓐꓯˍ ꓟ ꓡꓰ ꓐꓰ ꓠꓬꓲꓸ ꓟꓲ ꓦ ꓡꓱˍ ꓟ ꓚꓱꓹ ꓗꓪ ꓥ ꓟꓲ ꓢꓲ ꓒꓽ ꓐꓰ ꓙꓻ ꓡꓯꓽ ꓘꓳˍ ꓟ ꓗꓪ ꓬꓰ-ꓢꓴ ꓔꓯ ꓠꓲꓹ ꓠꓴˍ ꓟ ꓗꓪ ꓠꓬ ꓢꓴ ꓙꓬ ꓠꓲ ꓙꓬ꓾ ꓢꓴ ꓐꓯ ꓠꓲ ꓐꓯ꓾ ꓢꓴ ꓗꓹ ꓛꓲ ꓠꓲ ꓗꓹ ꓛꓲ꓾ ꓢꓴ ꓪꓽ ꓢꓱ ꓠꓲ ꓪꓽ ꓢꓱ꓾ ꓢꓴ ꓙꓬ ꓠꓲ ꓢꓴ ꓬꓰ ꓠꓲ ꓢꓴ ꓔꓯ ꓢꓳ ꓔꓬ ꓟ ꓠꓬ ꓦ ꓦ ꓤ ꓫꓱꓹ ꓟꓶ ꓫꓱꓹ ꓟꓽ ꓟꓶ ꓡꓰ ꓚꓬꓹ ꓟꓽ ꓠ ꓮꓽ ꓔꓳ ꓔꓳ ꓞꓹ ꓖꓲ ꓬꓰˍ ꓟ ꓕꓲ ꓕꓲ ꓙꓶꓻ ꓟ ꓦ ꓡꓱˍ ꓟ ꓥꓳ꓿ ꓕꓱ ꓡꓱ ꓫꓵꓽ ꓠꓬ ꓪꓴ-ꓢ ꓟꓲꓽ ꓙꓬ ꓗꓪ ꓣꓱꓽ ꓟ ꓬꓰ꓿ ꓖꓳ ꓟ ꓡꓰ ꓟꓽ ꓞꓲ ꓬꓰ-ꓢꓴ ꓔꓯ ꓦ ꓡꓱˍ ꓟ ꓕꓱ ꓟ ꓝꓮꓲ ꓕꓲ ꓔꓱꓹ ꓙꓳˍ ꓢꓰꓽ꓿ ꓧꓪꓽ ꓕꓲ ꓔꓱꓹ ꓗꓪ ꓦ ꓡꓱ ꓢꓴ ꓬꓳ-ꓦ 6 ꓕꓱ 26꓾ 27 ꓝꓲꓸ ꓗꓪ ꓡ ꓞꓳ 5000 ꓔꓯ ꓖꓶ ꓤ ꓐꓳ ꓡꓰ ꓗꓸ ꓠꓯꓸ ꓬꓰ-ꓢꓴ ꓔꓯ ꓞꓳ ꓜꓴꓻ ꓞꓳ ꓟꓯꓼ ꓖꓼ ꓡ ꓗꓪ ꓮꓸ ꓫꓵ ꓪꓴꓸ ꓠꓬꓲ ꓖꓼ ꓡ꓿ ꓬꓰ-ꓢꓴ ꓗꓸ ꓠꓯꓸ ꓖꓼ ꓥꓳ ꓐꓯ ꓠꓬ ꓦ ꓟꓲ ꓬꓰ ꓟꓽ ꓛꓲ ꓠꓹ ꓐꓷ ꓜꓽ ꓖꓴ ꓟꓽ ꓓꓻ ꓫꓬꓼ ꓐꓷ ꓑꓸ ꓑꓸ ꓥꓪꓽ ꓑꓬ ꓗꓪ ꓚꓳꓸ ꓡꓰ ꓡ ꓞꓳ 5000 ꓟꓽ ꓞꓲ ꓜꓽ ꓐꓳ ꓡꓰ ꓫꓵꓽ ꓠꓽ ꓕꓱ ꓟ ꓔꓯ ꓧꓪꓸ ꓟꓽ ꓓ ꓐꓯ ꓢꓲ ꓠꓲ ꓧꓪꓽ ꓖꓳ ꓓꓱ ꓗꓪ ꓙꓲ ꓡ ꓝꓲ꓾ ꓧꓪꓽ ꓖꓳ ꓓꓱ ꓗꓪ ꓗꓹ ꓛꓲ ꓡ ꓝꓲ꓾ ꓧꓪꓽ ꓖꓳ ꓓꓱ ꓗꓪ ꓠꓲꓹ ꓗꓪ ꓫꓵ ꓡ ꓝꓲ ꓐꓯ ꓢꓲ ꓠꓲ ꓬꓰ-ꓢꓴ ꓗꓸ ꓠꓯꓸ ꓖꓼ ꓔꓬ ꓥ ꓐꓰ ꓬꓳ-ꓦ 6 ꓕꓱ 27 ꓝꓲꓸ ꓗꓪ ꓐꓳ ꓔꓺꓳ꓿ ꓠꓬꓲꓸ ꓟꓲ ꓠꓴꓽ ꓡꓰ ꓦ ꓡꓱˍ ꓟ ꓮꓸ ꓫꓵ ꓪꓴꓸ ꓠꓬ ꓦ ꓡꓱˍ ꓡ꓿ ꓕꓽ ꓠꓻ ꓡ ꓝꓲ꓾ ꓠꓻ ꓓꓴ ꓒꓬꓽ ꓓꓴ ꓕꓽ ꓙꓳ ꓡ ꓝꓲ꓾ ꓶꓼ ꓤ ꓫꓱꓹ ꓤ ꓙꓳ ꓡ ꓝꓲ꓾ ꓑꓬꓱꓽ ꓑꓬꓱꓽ ꓠꓬ ꓪ ꓔꓬ ꓝꓲ꓾ ꓗꓹ ꓛꓲ ꓙꓳ ꓢ ꓝꓲ ꓐꓯ ꓢꓲ ꓦ ꓡꓱˍ ꓡ꓿ ꓳꓸ ꓟ ꓖꓶ ꓠꓲ ꓟꓽ ꓕꓲ ꓡꓰˍ ꓢꓲ ꓟ꓿ ꓳꓸ ꓟ ꓠꓬ ꓧꓪꓽ ꓠꓲꓹ ꓡꓶꓽ ꓗꓪ ꓧꓪꓽ ꓗꓪ ꓙꓳ ꓢ ꓗꓹ ꓛꓲ ꓡ ꓝꓲ ꓐꓯ ꓢꓲ ꓦ ꓡꓱˍ ꓟ ꓠꓬ ꓢꓯꓼ ꓟꓬ ꓝꓸ ꓟꓶ ꓟꓽ ꓓ꓿ ꓬꓰ-ꓢꓴ ꓡꓰ ꓐꓯꓳ꓾ ꓠꓴ ꓪꓽ ꓠꓬ ꓐꓬ ꓡꓰ ꓓꓻˍ ꓟ ꓜꓽ ꓓꓴ ꓔꓯ ꓕꓽ ꓢꓯꓼ ꓕꓵꓼ꓾ ꓐꓬ ꓡꓰ ꓟꓽ ꓓꓻˍ ꓟ ꓡ ꓞꓳ ꓮꓸ ꓐꓲ ꓡꓰ ꓖꓶ ꓡ ꓠꓯꓹ ꓟ ꓔꓯ ꓢꓯꓼ ꓕꓵꓼ ꓐꓯˍ ꓟ ꓕꓳ ꓟ ꓪꓴꓸ ꓠꓬꓲ ꓐꓯˍ ꓥꓳ꓿ ꓥ ꓪꓽ ꓝꓮꓲ ꓕꓲ ꓕꓱ ꓬꓳ-ꓦ 7 ꓕꓱ 4 ꓝꓲꓸ ꓗꓪ ꓬꓰ-ꓢꓴ ꓬꓲ ꓠꓬꓲ ꓜꓽ ꓐꓴ ꓡꓰ ꓐꓯ ꓖꓶˍ ꓕꓯ ꓠꓴ ꓠꓬ ꓦꓲ ꓘꓳ ꓑꓮꓲ ꓗꓪ ꓙꓰ ꓙꓱ-ꓣꓴ-ꓢ-ꓡꓱ ꓗꓪ ꓓꓵꓽ ꓙꓽ ꓟꓶ ꓓꓴ ꓢꓷꓸ ꓡꓰ ꓓꓴ ꓪꓽ ꓠꓬꓲ ꓠꓬꓲˍ ꓡꓰ ꓳꓸ ꓠꓬꓲ ꓠꓬꓲˍ ꓡꓰ ꓬꓰ꓿ ꓖꓳ ꓕꓯ ꓠꓴ ꓔꓯ ꓛꓳ ꓢꓴ ꓟꓬꓽ ꓡ ꓥꓳ ꓐꓯꓳ꓿ ꓕꓱ ꓟ ꓠꓬ ꓓꓵꓽ ꓙꓽ ꓟꓶ ꓓꓴ ꓢꓷꓸ ꓡꓰ ꓓꓴ ꓔꓯ ꓖꓼ ꓢꓲ ꓠꓲ ꓦ ꓡꓱ ꓡ ꓢꓴ ꓕꓲ ꓣꓳ ꓟ ꓔꓯ ꓐꓯˍ꓿ ꓬꓰ-ꓢꓴ ꓠꓲ ꓐꓯ ꓠꓬ ꓠꓴ ꓪꓽ ꓙꓰ ꓥ ꓙꓵꓹ ꓟꓽ ꓛꓲ ꓡ ꓠꓬꓲ ꓥꓪ ꓟꓽ ꓙꓰ ꓢꓰꓽ ꓐꓯꓳ꓿ ꓓꓵꓽ ꓙꓽ ꓟꓶ ꓓꓴ ꓢꓷꓸ ꓡꓰ ꓓꓴ ꓒꓲꓸ ꓩꓴ ꓓꓴ ꓬꓲ ꓫꓵꓹ ꓙꓵꓽ ꓔꓯ ꓦ ꓡꓱ ꓢꓴ ꓮ ꓡꓲ ꓬꓲ ꓡ ꓥ ꓢꓲ ꓟꓸ ꓒ ꓟ ꓮ ꓡꓲ ꓬꓲ ꓡ ꓥ ꓢꓲ ꓡꓳꓸ ꓠꓬꓲ ꓗꓹ ꓐꓯ ꓢꓲ ꓪꓽ ꓚꓪ ꓢꓴ ꓬꓰ-ꓢꓴ ꓗꓸ ꓠꓯꓸ ꓖꓼ ꓚꓪ ꓢꓴ ꓐꓯ ꓖꓴ ꓟꓽ ꓓ ꓙꓳˍ ꓐꓷ꓿ ꓕꓱ ꓡꓱ ꓫꓵꓽ ꓠꓬ ꓦ ꓠꓽ ꓦ ꓡꓱˍ ꓥ ꓟꓲ ꓬꓲ ꓣꓱꓽ ꓬꓯꓼ ꓖꓴ ꓟꓽ ꓙꓳ꓿ ꓢꓯꓼ ꓟꓬ ꓝꓸ ꓟꓶ ꓡꓰ ꓟꓽ ꓓ꓿ ꓝꓮꓲ ꓕꓲ ꓕꓱ ꓡꓴꓽ ꓘꓹ 8 ꓕꓱ 45 ꓝꓲꓸ ꓗꓪ ꓢꓴ ꓡꓰ ꓑꓱꓸ ꓧꓳꓽ ꓡ ꓟ꓾ ꓢꓴ ꓡꓰ ꓑꓱꓸ ꓧꓳꓽ ꓡ ꓟ ꓠꓬ ꓛꓲ ꓫꓵꓻ ꓡꓯꓼ ꓫꓵ ꓢꓴ ꓕꓲ ꓣꓳ ꓔꓯ ꓬꓲ ꓪꓽ ꓛꓳꓽ ꓒꓯꓹ ꓐꓴ ꓠꓲ ꓬꓰ-ꓢꓴ ꓔꓬ ꓗꓪ ꓑꓱꓸ ꓧꓳꓽ ꓙ꓿ ꓪꓴꓸ ꓕꓯ ꓬꓰ-ꓢꓴ ꓔꓬ ꓗꓪ ꓛꓲ ꓕꓯ ꓛꓲ ꓫꓵꓻ ꓡꓯꓼ ꓫꓵ ꓢꓴ ꓔꓯ ꓔꓴ ꓠꓴ ꓘꓴꓽ ꓓꓳ ꓔꓯꓽ ꓢꓲ ꓬꓲꓼ ꓙꓰ ꓐꓰ ꓐꓯ ꓖꓶ ꓓꓻ ꓡꓰꓳ ꓟ ꓥ ꓡ꓿ ꓖꓳ ꓟ ꓡꓰ ꓐꓰ ꓠꓬꓲꓸ ꓟꓲ ꓕꓱ ꓗꓪ ꓪꓽ ꓘꓴ ꓬꓲꓼ ꓗꓪ ꓡ ꓠꓹ ꓟ ꓮꓽ ꓢꓳꓸ ꓑꓹ ꓖꓶ ꓖꓳ ꓓꓱ ꓕꓲ ꓣꓳ ꓔꓲꓹ ꓡ ꓪ꓿ ꓠꓴ ꓔꓯ ꓮꓸ ꓫꓵ ꓪꓴꓸ ꓠꓬꓲ ꓔꓲꓹ ꓡ ꓡ꓾ ꓠꓴ ꓔꓯ ꓮ ꓡꓲ ꓟ ꓠꓲ ꓐꓯ ꓡ꓾ ꓮꓽ ꓙꓵ ꓐꓴ ꓠꓲ ꓖꓳ ꓓꓱ ꓔꓲꓹ ꓐꓯ ꓡ꓾ ꓮꓽ ꓐꓽ ꓟ ꓠꓲ ꓖꓳ ꓓꓱ ꓔꓲꓹ ꓐꓯ ꓡ꓾ ꓦ ꓡꓱ ꓢꓴ ꓬꓰ ꓮꓽ ꓐꓽ ꓟ ꓠꓲ ꓪꓽ ꓘꓴ ꓠꓬ ꓙꓰ ꓐꓯ ꓡ꓿ ꓪꓴꓸ ꓡꓰ ꓐꓯ ꓢꓲ ꓖꓲ ꓚꓪ ꓡ꓿ ꓪꓴꓸ ꓟ ꓠꓬ ꓢꓴ ꓠꓲ ꓑꓱꓸ ꓧꓳ ꓑꓱꓸ ꓩꓴ ꓡ ꓟ ꓛꓲ ꓫꓵꓻ ꓡꓯꓼ ꓫꓵ ꓢꓴ ꓖꓰ ꓟꓽ ꓠ ꓢꓴ ꓟ ꓑꓱꓸ ꓧꓳ ꓡ ꓟ ꓥ꓿ ꓠꓬꓲꓸ ꓟꓲ ꓤ ꓠꓱ ꓐꓴ ꓔꓯ ꓥ ꓟꓬꓽ ꓘꓶꓻ ꓑꓱꓸ ꓑꓱꓸ ꓔꓬ ꓥꓳ꓿ ꓮ ꓟ ꓣꓱꓽ ꓢꓴ ꓐꓴ ꓠꓲ ꓪꓽ ꓘꓴ ꓠꓬꓲ ꓗꓪ ꓕꓱ ꓗꓪ ꓟꓲꓸ ꓕꓯ ꓗꓪ ꓠꓬꓲꓸ ꓔ ꓡ ꓠꓹ ꓟ ꓕꓱ ꓗꓪ ꓟꓴꓽ ꓖꓪ ꓖꓪ ꓟ ꓗꓪ ꓔ ꓡ ꓠꓹ ꓟ ꓐꓱ ꓬꓲ ꓟꓽ ꓙꓳ ꓔꓶ ꓚꓪ ꓖꓶ ꓠꓲ ꓟꓽ ꓓ ꓐꓽ ꓢ ꓖꓳ ꓢꓲ ꓠꓲ ꓗꓪ ꓪꓽ ꓘꓴ ꓠꓬ ꓑꓱꓸ ꓩꓴ ꓡ꓿ ꓮ ꓜ ꓜ ꓬꓲ ꓠꓲꓽ ꓟ ꓠꓯꓸ ꓪꓽ ꓣꓳ ꓠꓶ ꓗꓪ ꓕꓱ ꓗꓪ ꓟꓴꓽ ꓖꓪ ꓖꓪ ꓟ ꓮꓽ ꓙꓵ ꓠꓬ ꓬꓲ ꓠꓯꓸꓼ ꓗꓪ ꓓꓵꓽ ꓡꓰ ꓥꓳ꓿ ꓖꓳ ꓕꓯ ꓬꓲ ꓪꓴꓽ ꓡ ꓕꓯ ꓙꓵꓽ ꓚꓱꓹ ꓕꓱ ꓟ ꓗꓪ ꓐꓰ ꓧꓹ ꓙꓰ ꓟꓽ ꓐ ꓡ ꓟ ꓥꓳ꓿ ꓕꓯ ꓧꓪꓹ ꓧꓪ ꓣꓳ ꓤ ꓣꓳ ꓠꓱ ꓥ ꓤ ꓖꓴ ꓤ ꓡꓯꓸ ꓒꓳꓹ ꓡ ꓙꓳ ꓬꓲ ꓓꓳꓻ ꓙꓳ ꓣꓳ ꓠꓬꓹ ꓠꓲꓹ ꓫꓵ ꓬꓲ ꓓꓳꓻ ꓠꓬꓹ ꓢꓴ ꓟ ꓤ ꓟꓶ ꓕꓯ ꓠꓬꓹ ꓢꓴ ꓟ ꓠꓴ ꓪꓽ ꓖꓶ ꓢꓷꓸ ꓠꓲꓹ ꓮꓽ ꓘꓶ ꓢꓳ ꓝꓳ ꓐꓷˍ ꓥꓳ꓿ ꓠꓴ ꓢꓪꓸ ꓠꓬꓲ ꓟꓸ ꓒ ꓟꓲꓽ ꓙꓬ ꓕꓲ ꓠꓬꓹ ꓢꓴ ꓟ ꓠꓬꓽ ꓠ ꓔꓲ ꓓꓻ ꓚꓰꓼ ꓥ꓿ ꓕꓳ ꓘꓳꓽ ꓧꓳ ꓡ ꓕꓽ ꓢꓷꓸ ꓠꓲꓹ ꓢꓴ ꓚꓬꓴ ꓬꓲ ꓗꓴ ꓠꓬꓹ ꓢꓴ ꓟ ꓠꓽ ꓪꓴꓸ ꓠꓬꓲ ꓟꓽ ꓖꓬ ꓟ ꓮ ꓡꓲꓳ ꓐꓯ ꓠꓬ ꓙꓳ ꓡꓯꓼ ꓡꓯꓼ ꓟꓶ ꓡꓯꓼ ꓡꓯꓼ ꓘꓶꓻ ꓡꓶꓽ ꓟꓶ ꓘꓶꓻ ꓡꓶꓽ ꓛꓳꓽ ꓒꓯꓹ ꓐꓴ ꓠꓲ ꓫꓸ ꓕꓱ ꓠꓲ ꓠꓴ ꓔꓯ ꓕꓲ ꓞꓲꓼ ꓥ ꓠꓯ ꓕꓲ ꓞꓲꓼ ꓧꓪꓽ ꓐꓲꓽ ꓚ ꓤ ꓑꓶꓸ ꓧꓳꓽ ꓘꓹ ꓥ ꓠꓴ ꓕꓳ ꓶ ꓢꓪꓸ ꓤ ꓕꓱ ꓡꓱ ꓔ ꓪ꓿ ꓟꓽ ꓢꓷꓸ ꓡ ꓪꓴꓸ ꓖꓶ ꓟꓶ ꓕꓯ ꓠꓬꓹ ꓢꓴ ꓟ ꓠꓽ ꓠꓲ ꓓꓻꓳ꓿ ꓪꓴꓸ ꓟ ꓡ ꓠꓬꓲ ꓪꓴꓸ ꓡꓰ ꓬꓰ ꓟꓽ ꓠ ꓥꓳ ꓢꓯꓸ ꓬꓲ ꓟꓶ ꓕꓳ ꓪ ꓡꓰ ꓬꓲ ꓟꓶ ꓠꓬꓲ ꓟꓽ ꓟꓶ ꓟꓸ ꓒ ꓪꓰ ꓕꓲ ꓐꓯ ꓣꓳ ꓫꓬ ꓠꓲ ꓚꓬꓴ ꓟ ꓔꓯ ꓮꓽ ꓘꓶꓸ ꓡꓯꓽ ꓟꓽ ꓛꓵ ꓥꓳ ꓢꓯꓸ ꓥ꓿ ꓪꓴꓸ ꓡꓰ ꓔ ꓟ ꓡꓰ ꓐꓰ ꓠꓬꓲꓸ ꓟꓲ ꓣꓳ ꓦ ꓙ ꓖꓴ ꓗꓪ ꓥ ꓟꓲ ꓮ ꓟ ꓣꓱꓽ ꓢꓴ ꓮꓽ ꓐ ꓣꓱꓽ ꓢꓴ ꓐꓴ ꓠꓲ ꓥ ꓜꓽꓳ ꓪꓽ ꓘꓴ ꓬꓲꓼ ꓗꓪ ꓟꓶꓸ ꓕꓯ ꓕꓲ ꓝꓲꓸ ꓠꓬꓲ ꓥ ꓜꓽ ꓐꓴ ꓥ ꓮ ꓟꓲꓽꓳ ꓕꓱ ꓗꓪ ꓠꓬꓹ ꓡꓯ ꓮ ꓟ ꓑ ꓕꓬ ꓠꓬꓹ ꓡꓯ ꓕꓲ ꓡꓲ ꓕꓲ ꓡꓲ ꓬꓰ ꓟ ꓠꓬ ꓛꓲ ꓫꓵ ꓡꓯꓼ ꓫꓵ ꓢꓲ ꓔꓯ ꓑꓱꓸ ꓢꓲ ꓠꓲ ꓬꓰ-ꓢꓴ ꓔꓬ ꓗꓪ ꓧꓳꓽ ꓙꓰ ꓟ ꓡꓰ ꓐꓰ ꓥ ꓡꓳ꓿ ꓪꓴꓸ ꓟ ꓠꓽ ꓠꓲ ꓪꓴꓸ ꓡꓰ ꓑꓱꓸ ꓧꓳꓽ ꓡ ꓕꓽ ꓬꓲ ꓛꓲ ꓫꓵ ꓡꓯꓼ ꓫꓵ ꓟ ꓓꓻ ꓡꓰꓳ꓿ ꓠꓬꓲꓸ ꓟꓲ ꓠꓴ ꓮꓸ ꓐꓲ ꓮꓸ ꓟꓲ ꓡꓲ ꓑ ꓡꓲ ꓟ ꓐꓴ ꓥ ꓟꓲ ꓪꓽ ꓘꓴ ꓬꓲꓼ ꓗꓪ ꓥ ꓠꓬ ꓟꓸ ꓟꓲ ꓝꓲꓸ ꓤ ꓮꓸ ꓫꓵ ꓮꓸ ꓫꓵ ꓕꓱ ꓡꓱ ꓫꓵꓽ ꓗꓪ ꓤ ꓠꓱ ꓠꓴ ꓔꓯ ꓖꓬ ꓠꓹ ꓟ ꓐꓯ ꓡ ꓠꓯ ꓦ ꓐ ꓕꓲ ꓐꓱ ꓐꓱ ꓟ ꓔꓯ ꓒꓴ ꓖꓶ ꓠꓲ ꓠꓲ ꓞꓹ ꓪꓴꓸ ꓗꓪ ꓠꓬꓹ ꓐꓯ ꓓꓽ ꓢꓲ ꓠꓲ ꓠꓬꓹ ꓡ ꓢ ꓒꓴ ꓪ ꓚꓳ ꓪꓴꓽ ꓡ ꓔ ꓢ꓿ ꓖꓳ ꓡꓱ ꓟꓽ ꓗꓷ ꓡꓰ ꓖꓳ ꓟ ꓥ ꓟꓲ ꓙꓲˍ ꓟ ꓕꓲ ꓫꓵꓽ ꓥ꓿ ꓠꓬꓲꓸ ꓟꓲ ꓠꓴ ꓐ ꓡ ꓟ ꓡꓰ ꓐꓰ ꓠꓴ ꓤ ꓠꓴ ꓠꓱ ꓠꓴ ꓗꓪ ꓐꓰ ꓖꓳ ꓔꓯꓹ ꓡ ꓟ ꓑꓱꓸ ꓔꓯꓹ ꓡ ꓟ ꓛꓲ ꓫꓵ ꓡꓯꓼ ꓫꓵ ꓢꓴ ꓡꓰ ꓐꓰ ꓣꓳ ꓥ ꓟꓲ ꓦ ꓗꓪ ꓑꓱꓸ ꓙ ꓡꓯꓽ ꓘꓳ ꓠꓹ ꓟ ꓮꓽ ꓘꓶꓹ ꓟꓲꓽ ꓙꓳˍ ꓥ ꓐꓯ ꓠꓲ ꓢꓯꓼ ꓖꓶˍ ꓥ꓿ ꓠꓬꓲꓸ ꓟꓲ ꓘꓳꓼ ꓫꓵꓽ ꓗꓪ ꓚꓳ ꓡꓯꓼ ꓫꓵ ꓦ ꓗꓪ ꓬꓲ ꓢꓶꓽ ꓓꓱꓼ ꓖꓰ ꓡꓯ ꓐꓰ ꓘꓳꓼ ꓫꓵꓽ ꓗꓪ ꓠꓽ ꓟꓸ ꓟꓲ ꓟ ꓮꓽ ꓘꓶꓹ ꓚ ꓔꓬꓳ꓿ ꓮꓸ ꓫꓵ ꓓꓱꓼ ꓡ ꓪ ꓡꓰ ꓗꓷ ꓚꓬꓹ ꓟꓽ ꓠꓸ ꓢꓲ ꓪꓽ ꓬꓲꓼ ꓪꓽ ꓧꓪ ꓠꓲ ꓐꓯ ꓦꓯꓸ ꓤ ꓐꓯ ꓠꓲ ꓕꓱ ꓡꓱ ꓗ ꓡꓳ ꓟꓽ ꓥ ꓡ꓿ ꓠꓬꓲꓸ ꓟꓲ ꓚꓵ ꓚꓵ ꓐꓯ ꓥꓳ ꓐꓯ ꓠꓽ ꓠꓲ ꓠꓴ ꓠꓲꓹ ꓟ ꓥꓪ ꓠꓲꓹ ꓟ ꓗꓪ ꓓꓵꓽ ꓙꓽ ꓢꓲ ꓠꓲ ꓠꓴ ꓓꓻ ꓠꓴ ꓧꓪꓸ ꓛꓲ ꓥꓪ ꓓꓻ ꓥꓪ ꓧꓪꓸ ꓛꓲ ꓠꓴ ꓖꓶ ꓑ ꓕꓬ ꓔꓬ ꓢꓴ ꓔꓯ ꓥ ꓟꓲ ꓛꓲ ꓫꓵ ꓡꓯꓼ ꓫꓵ ꓢꓲ ꓑꓱꓸ ꓔ ꓪ ꓡꓰ ꓐꓰ ꓕꓲ ꓠꓬꓲ ꓘꓶꓽ ꓬꓲꓼ ꓠꓬꓲꓸ ꓖꓶ ꓢ ꓘꓶꓽ ꓔꓯ ꓢ ꓕꓽ ꓬꓲꓼ ꓠꓬꓲꓸ ꓖꓶ ꓬꓲ ꓖꓶ ꓞꓳ ꓤ ꓥꓳ꓿ ꓞꓳ ꓟꓶ ꓖꓶ ꓟꓽ ꓥ꓾ ꓞꓳ ꓕꓲ ꓥ꓿ ꓮꓸ ꓫꓵ ꓪꓴꓸ ꓠꓬꓲ ꓐꓯ ꓕꓯ ꓟꓽ ꓓ ꓟꓽ ꓞ ꓠꓯ ꓠꓯ ꓐꓯ ꓕꓯ ꓠꓴ ꓔꓯ ꓚꓴꓽ ꓡ ꓥꓳ ꓦ ꓑ ꓕꓱ ꓡꓱ ꓔ ꓟ ꓑꓶꓸ ꓓꓴ ꓥ ꓝꓲ ꓪꓽ ꓘꓴ ꓠꓬ ꓟꓽ ꓡ ꓢꓴ ꓖꓶ ꓕꓱ ꓡꓱ ꓥ ꓕꓱ ꓡꓱ ꓥ ꓡ ꓡ ꓔ ꓥ꓿ ꓕꓱ ꓡꓱ ꓥ ꓥ ꓟꓲꓽ ꓟ ꓥ ꓬꓰ ꓥꓳ꓿ ꓖꓯ ꓪꓴ-ꓢ ꓤ ꓠꓱ ꓠꓽ ꓪꓴ-ꓢ ꓪꓽ ꓘꓴ ꓜꓲꓼ ꓓꓴ ꓗꓪ ꓟꓸ ꓟꓲ ꓠ ꓠꓹ ꓢꓲ ꓟꓽ ꓥ ꓠꓬ ꓮ ꓡꓲ ꓢꓲ ꓦ ꓗꓪ ꓪꓴꓽ ꓡ ꓓ ꓐꓯ ꓢꓲ ꓠꓲ ꓕꓱ ꓡꓱ ꓬꓲꓼ ꓠꓬꓲꓸ ꓖꓶ ꓠ ꓠꓹ ꓟ ꓠꓬ ꓣꓳ ꓟꓲ ꓖꓳ ꓡꓱ ꓥ ꓟꓲ ꓟꓽ ꓠꓽ ꓠꓽ ꓬꓲꓼ ꓠꓬꓲꓸ ꓖꓶ ꓐꓯ ꓠꓬ ꓠꓴ ꓔꓯ ꓕꓳ ꓡ ꓢ ꓟ ꓡꓰ ꓙꓵꓽ ꓡꓰ ꓠꓲ ꓓꓶ ꓩꓴ ꓡ ꓓꓴ ꓟ ꓓꓰꓽ ꓥ ꓪ꓿ ꓬꓲ ꓟꓽ ꓠ ꓕꓱ ꓡꓱ ꓫꓵꓽ ꓗꓪ ꓥ ꓟꓲ ꓣꓳ ꓧꓪꓸ ꓛꓲ ꓢꓲ ꓠꓲ ꓖꓳ ꓠ ꓔ ꓟ ꓗꓪ ꓖꓳ ꓙ ꓡꓯꓽ ꓘꓳ꓾ ꓧꓳꓽ ꓠ ꓔ ꓟ ꓗꓪ ꓧꓳꓽ ꓙ ꓡꓯꓽ ꓘꓳ꓾ ꓕꓲ ꓣꓳ ꓧꓳꓽ ꓐ ꓡ ꓥꓳ ꓐꓯ ꓠꓬ ꓪꓴ-ꓢ ꓟꓲꓽ ꓙꓬ ꓗꓪ ꓠꓬ ꓟꓴꓽ ꓗꓪ ꓝꓲ ꓓꓴ ꓐꓴ ꓡꓰ ꓮꓽ ꓘꓶꓹ ꓗꓹ ꓛꓲ ꓮꓸ ꓓꓲꓽ ꓠꓲꓹ ꓒꓴˍ ꓟ ꓥ ꓪ꓿ ꓥ ꓕꓱ ꓟ ꓡꓰ ꓟꓽ ꓞꓲ ꓢꓳ ꓠꓲ ꓖꓳ ꓖꓶˍ ꓟ ꓮꓽ ꓘꓶꓸ ꓙꓲ ꓖꓴ ꓙꓳˍ ꓥ꓿ ꓖꓳ ꓫꓳ ꓢꓴ ꓟ ꓠꓬ ꓪ ꓜꓲ ꓪꓴꓽ ꓡ ꓓꓴ ꓪꓴ-ꓢ ꓤ ꓠꓱ ꓚꓵ ꓒꓬꓱꓼ ꓡ ꓥ ꓐꓯ ꓠꓴ ꓪꓽ ꓗꓪ ꓙꓲˍ ꓟ ꓕꓲ ꓩꓴ ꓟ ꓥꓳ꓿ ꓚꓲ ꓛꓬ ꓠꓲꓹ ꓟ ꓚꓰ ꓗꓪ ꓐꓰ ꓡ ꓢꓴ ꓡꓴꓽ ꓘꓹ 8 ꓕꓱ 44 ꓝꓲ ꓠꓯꓸꓼ ꓗꓪ ꓡꓳꓸ ꓠꓬ ꓕꓯ 12 ꓘꓳꓼ ꓫꓸ ꓙꓵˍ ꓟ ꓤ ꓟꓶ ꓤ ꓕꓱ ꓟ ꓠꓽ ꓙꓳˍ ꓟ ꓒꓵꓽ ꓮꓽ ꓙꓵ ꓣꓱꓽ ꓖꓴ ꓡꓰ ꓥ ꓟꓲ ꓠꓻ ꓓꓴ ꓟꓽ ꓓ ꓡꓰ꓿ ꓟꓽ ꓓ ꓡꓰ ꓟ ꓑꓶꓸ ꓓꓴ ꓕꓲ ꓕꓳ ꓠꓽ ꓡꓲ ꓔ ꓡꓲ ꓔ ꓝꓲ ꓥ ꓠꓲꓹ ꓟ ꓗꓪ ꓥ ꓮꓽ ꓐꓽ ꓮ ꓟ ꓔꓯ ꓖꓶ ꓟꓽ ꓖꓪꓽ ꓙꓱ꓾ ꓫꓵꓽ ꓤ ꓪꓳꓼ ꓤ ꓔꓯ ꓖꓶ ꓟꓽ ꓖꓪꓽ ꓙꓱ꓾ ꓟꓽ ꓖꓪꓽ ꓙꓱ ꓙꓱ ꓔꓯ ꓬꓰ ꓢꓴ ꓗꓸ ꓠꓯꓸ ꓖꓼ ꓖꓰ ꓢꓲ ꓠꓲ ꓬꓲ ꓐꓴ ꓞꓶꓽ ꓟꓶꓽ ꓔꓯ ꓮ ꓡꓲ ꓖꓶ ꓠꓲ ꓫꓱꓹ ꓬꓰ ꓥꓳ꓿ ꓥ ꓓꓵꓽ ꓙꓽ ꓞꓷꓹ ꓦ ꓪ ꓥ ꓠꓲꓹ ꓟ ꓠꓯꓸꓼ ꓗꓪ ꓚꓵ ꓚꓵ ꓬꓲ ꓚꓰ ꓗꓪ ꓐꓰ ꓓꓵꓽ ꓙꓽ ꓕꓶꓻ ꓡꓰꓳ ꓐꓯˍ ꓟ ꓠꓬ 12 ꓘꓳꓼ ꓫꓸ ꓙꓵ ꓔꓬ ꓟ ꓮꓸ ꓟꓲꓽ ꓤ ꓕꓱ ꓕꓲ ꓣꓳ ꓥꓳ꓿ ꓚꓵ ꓚꓵ ꓬꓰ-ꓢꓴ ꓔꓯ ꓫꓱꓹ ꓟꓶ ꓡꓰ ꓕꓯ ꓞꓼ ꓫꓱꓹ ꓟꓶ ꓞꓼ ꓓꓻ ꓡꓰꓳ ꓟꓽ ꓥ ꓡ꓿ ꓠꓬꓲꓸ ꓟꓲ ꓠꓴˍ ꓐꓰ ꓥꓪ ꓪꓴ-ꓢ ꓠꓲꓹ ꓒꓴˍ ꓟ ꓪꓴ-ꓢ ꓮ ꓐꓲ ꓮꓸ ꓟꓲꓽ ꓬꓰ ꓠꓹ ꓟ ꓪꓴ-ꓢ ꓤ ꓠꓱ ꓬꓰ ꓠꓹ ꓟ ꓠꓬ ꓠꓴ ꓠꓲꓹ ꓟ ꓗꓪ ꓠꓴ ꓓꓵꓽ ꓙꓽ ꓞꓷꓹ ꓢꓲ ꓠꓲ ꓡꓯꓼ ꓡꓳ ꓡꓳˍ ꓡꓰ ꓠꓬꓲꓽ ꓘꓳ ꓡꓱ ꓕꓴ ꓕꓳ ꓶ 9 ꓕꓱ 7 ꓝꓲ 6 ꓝꓲ ꓗꓪ ꓐꓯˍ ꓕꓯ ꓪꓴ-ꓢ ꓠꓽ ꓗꓹ ꓛꓲ ꓛꓲˍ ꓡꓰ ꓟ ꓔꓯ ꓘꓳ ꓣꓴˍ ꓡꓳ꓿ ꓟꓽ ꓓ ꓟꓽ ꓢ ꓟ ꓔꓯ ꓟꓽ ꓘꓳ ꓣꓴˍ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓪꓽ ꓘꓴ ꓦꓲ ꓗꓪ ꓥ ꓠꓬ ꓪꓴ-ꓢ ꓔꓯ ꓦ ꓡꓱˍ ꓟ ꓗꓪ ꓪꓴ-ꓢ ꓔꓯ ꓫꓱꓸ ꓖꓶˍ ꓟ ꓗꓪ ꓠꓴ ꓠꓲꓹ ꓟ ꓚꓰ ꓗꓪ ꓐꓰ ꓠꓴ ꓓꓻ ꓠꓴ ꓓꓵꓽ ꓙꓽ ꓢꓲ ꓪꓴ-ꓢ ꓔꓯ ꓫꓱꓸ ꓖꓶˍ ꓟ ꓐꓰ ꓠꓴ ꓓꓻ ꓠꓴ ꓓꓵꓽ ꓙꓽ ꓢꓲ ꓪꓴ-ꓢ ꓐꓯ ꓘꓶ ꓠꓱˍ ꓟ ꓠ ꓠꓹ ꓟ ꓠꓲꓹ ꓟ ꓡꓶꓸˍ ꓟ ꓕꓱ ꓡꓱ ꓬꓰˍ ꓟ ꓠꓽ ꓪꓴ-ꓢ ꓟꓲꓽ ꓙꓬ ꓗꓪ ꓮꓸ ꓓꓲꓽ ꓒꓵꓽˍ ꓟ ꓥꓳ꓿ ꓖꓳ ꓡꓱ ꓠꓬꓲ ꓣꓳꓽ ꓠꓬ ꓬꓲ ꓔꓱꓹ ꓦ ꓦ ꓤ ꓕꓲ ꓡꓰˍ ꓟ ꓣꓳꓽ ꓕꓽ ꓬꓰ ꓡꓯ꓿ ꓧꓪꓽ ꓕꓲ ꓕꓱ ꓗꓪ ꓕꓲ ꓡꓰˍ ꓟ ꓟꓲ ꓣꓳꓽ ꓕꓽ ꓬꓰ ꓡꓯ꓿ ꓦ ꓡꓱ ꓡ ꓕꓽ ꓟꓽ ꓠꓹ ꓟꓽ ꓒꓬꓽ ꓥꓳ ꓐꓱ ꓫꓵꓽ ꓠꓽ ꓕꓳ ꓶˍ ꓖꓶ ꓟꓽ ꓙꓳ꓿ ꓥ ꓖꓶ ꓫꓵꓻ ꓟꓲ ꓕꓲ ꓦꓬꓼ ꓟ ꓕꓲ ꓦꓬꓼ ꓘꓳꓼ ꓠꓲ ꓛꓲ ꓝꓲꓸ ꓠ ꓗꓹ ꓟ ꓮꓽ ꓢꓳ ꓑ ꓢꓲ ꓠꓲ ꓖꓳ ꓗꓪ ꓠꓯ ꓞꓲꓼ ꓕꓲ ꓕꓶꓹ ꓤ ꓕꓲ ꓗꓹ ꓢꓲ ꓠꓲ ꓕꓲ ꓦꓰꓼ ꓚꓪ ꓧꓪ ꓠꓲ ꓥꓳ꓿ ꓪꓴꓸ ꓡꓰ ꓟꓽ ꓓꓵꓽ ꓙꓽ ꓔ ꓖꓶ ꓕꓲ ꓑꓹ ꓠꓲ ꓖꓶ ꓕꓲ ꓫꓵꓽ ꓓꓳ ꓡꓳꓹ ꓬꓰ ꓟꓽ ꓥ꓿ ꓞꓳ ꓤ ꓔꓯ ꓠꓽ ꓳ ꓑ ꓔꓲ ꓦꓬꓼ ꓐꓯ ꓓꓴ ꓟ ꓕꓲ ꓕꓶꓻ ꓔ ꓓꓴ ꓟ ꓠꓴ ꓡꓽ ꓟ ꓡꓰ ꓔ ꓖꓶ ꓠꓲ ꓦ ꓐ ꓠꓴ ꓛꓲ ꓝꓲꓸ ꓟ ꓡꓵ ꓟꓽ ꓓ ꓬꓰ ꓕꓽ ꓠꓽ ꓠꓴ ꓮꓽ ꓔꓳ ꓟ ꓥ ꓟ ꓪꓴꓸ ꓕꓽ ꓢꓲ ꓢꓳ ꓛꓲ ꓝꓲꓸ ꓠꓽ ꓢꓴ ꓠꓬ ꓫꓸ ꓔ ꓐꓷˍ ꓐꓯ ꓠꓽ ꓙꓽ ꓜꓲꓼ ꓡ ꓐꓷˍ ꓟ ꓮꓸ ꓓꓲꓽ ꓫꓸ ꓪꓴꓸ ꓡꓰ ꓥ ꓟ ꓑꓶꓸ ꓓꓴ ꓢꓯꓸ ꓔꓬ ꓟ ꓦ ꓔꓬ ꓟ ꓡꓵ ꓔꓬ ꓟ ꓮꓽ ꓙꓵ ꓠꓽ ꓪꓴ-ꓢ ꓪꓴꓸ ꓠꓬꓲ ꓥ꓿ ꓣꓳ ꓜꓽ ꓘꓹ ꓠꓲ ꓠꓽ ꓠ ꓘꓴ ꓞꓲꓽ ꓠꓴ ꓜꓽ ꓘꓹ ꓔ ꓥꓳ ꓐꓯ ꓟꓽ ꓦ ꓦ ꓪꓴ-ꓢ ꓠꓲ ꓖꓶ ꓡ ꓟ ꓟꓲꓽ ꓦꓲ ꓟ ꓟꓽ ꓦ ꓦ ꓜꓽ ꓠꓬꓲ ꓟ ꓮꓸ ꓫꓵ ꓐꓽ ꓐ ꓡ ꓖꓳ ꓠꓬꓲ ꓣꓳ ꓠꓽ ꓮ ꓕꓯ ꓥ ꓟꓲ ꓪꓴ-ꓢ ꓔꓯ ꓠꓲꓹ ꓠꓵ ꓢꓲ ꓪꓴ-ꓢ ꓠꓯꓸꓼ ꓗꓪ ꓕꓲ ꓫꓸ ꓟꓴ ꓫꓸ ꓟꓴ ꓐꓯ ꓗꓹ ꓠꓬꓲ ꓓꓴ ꓐꓯ ꓓꓴ ꓟ ꓕꓲ ꓔꓲ ꓣꓳ ꓚ ꓥ꓿ ꓥ ꓪ ꓟꓲꓽ ꓦꓲ ꓟꓲꓽ ꓦꓲ ꓢꓲ ꓟꓲꓽ ꓦꓲ ꓔꓯ ꓖꓼˍ ꓟ ꓕꓱ ꓟ ꓔꓯ ꓟꓳꓸ ꓕꓯ ꓡꓰ ꓥꓳ꓿ ꓮꓽ ꓠꓱ ꓟꓶꓽ ꓠꓱ ꓕꓽ ꓖꓼ ꓘꓶꓸ ꓖꓼ ꓐꓷ ꓥ꓿ ꓬꓲ ꓚꓰ ꓪꓴꓸ 31 ꓕꓱ 34 ꓝꓲꓸ ꓗꓪ ꓡꓳꓸ ꓠꓬ ꓕꓯ ꓡ ꓑ ꓠ ꓦꓲ ꓘꓴꓽ ꓢꓲ ꓟ ꓦꓲ ꓢꓲ ꓐꓬꓱꓽ ꓟ ꓠꓽ ꓡ ꓚꓰꓼ ꓠꓲ ꓘꓴꓽ ꓙꓳ ꓐꓷˍ ꓙꓳ꓿ ꓬ-ꓗꓴ ꓦꓲ ꓢꓲ ꓟ ꓬ-ꓗꓴ ꓮꓸ ꓓꓲꓽ ꓠꓲꓹ ꓠꓵ ꓢꓲ ꓟ ꓡ ꓚꓰꓼ ꓠꓲ ꓦꓲ ꓢꓲ ꓐꓬꓱꓽ ꓠꓲꓽ ꓐꓬꓱꓽ ꓟ ꓐꓯꓳ꓿ ꓪꓴꓸ ꓗꓴꓸ ꓕꓽ ꓡꓰ ꓠꓲ ꓦ ꓡꓱ ꓚꓱꓹ ꓟ ꓔꓯ ꓖꓳ ꓕꓯ ꓡꓰ ꓙꓳ ꓫꓬꓼ ꓐꓷ꓿ ꓬꓰ-ꓢꓴ ꓟꓽ ꓡ ꓕꓽ ꓡꓰ ꓮꓽ ꓠꓱ ꓟꓽ ꓠꓱ ꓬ-ꓗꓴ ꓐꓴ ꓦꓬꓼ ꓠꓬꓲ ꓗꓪ ꓡꓰ ꓕꓲ ꓔ ꓐꓷ꓿ ꓕꓲ ꓪ ꓔꓲ 18 ꓕꓱ 19 ꓝꓲꓸ ꓗꓪ ꓡꓳꓸ ꓠꓬ ꓕꓯ ꓑꓸ ꓡꓲꓽ ꓢꓲ ꓙꓳ꓾ ꓬꓰ-ꓫꓲ-ꓕꓷ ꓢꓲ ꓟ ꓐꓬꓱꓽ ꓙꓳ꓿ ꓬꓲ-ꓢꓷ-ꓡꓰ ꓐꓴ ꓠꓽ ꓖꓳ ꓟ ꓔꓯ ꓓꓰ ꓖꓼ ꓖꓬ ꓟ ꓑꓶꓸ ꓓꓴ ꓪꓴ-ꓢ ꓡꓰ ꓮꓽ ꓘꓶꓸ ꓟꓸ ꓙꓽ ꓟ ꓐꓴ꓿ ꓘꓹ-ꓟꓲ-ꓡꓲ ꓪꓽ ꓚꓲ ꓗꓪ ꓬꓲ-ꓡꓲ-ꓬ ꓔꓯ ꓡꓰ ꓧꓪ ꓟ ꓠꓲꓽ ꓒ 850 ꓣꓳ ꓕꓲ ꓒꓵꓽ ꓟ ꓑꓸ ꓡꓲꓽ ꓔꓯ ꓪꓴꓸ ꓓꓵ ꓕꓲ ꓢꓴ 450 ꓣꓳ꓾ ꓬꓰ-ꓫꓲ-ꓕꓷ ꓢꓲ ꓟ ꓐꓬꓱꓽ ꓔꓯ ꓪꓴꓸ ꓓꓵ ꓕꓲ ꓢꓴ ꓟ 450 ꓣꓳ꓿ ꓕꓱ ꓟ ꓙꓲꓽ ꓟ ꓠꓬ ꓥꓪ ꓘꓹ-ꓟꓲ-ꓡꓲ ꓪꓽ ꓚꓲ ꓗꓪ ꓮꓸ ꓔꓳꓸ ꓘꓴ ꓞꓰꓻ ꓡꓯ ꓮꓸ ꓔꓳꓸ ꓞꓰꓻ ꓡ ꓝꓲ ꓳꓸ ꓟ ꓣꓳ ꓪꓴ-ꓢ ꓥꓳ ꓐꓯ ꓡꓯꓽ ꓘꓳ ꓢꓲ ꓔꓶ ꓡꓯꓽ ꓘꓳ ꓟ ꓢꓯꓼ ꓟꓬ ꓜꓶꓻ ꓡꓯꓽ ꓘꓳ ꓟ ꓖꓳ ꓡꓱ ꓬꓰ ꓐꓷ꓿ ꓮꓸ ꓫꓵ ꓪꓴꓸ ꓠꓬꓲ ꓚꓰꓼ ꓢꓴ ꓔꓯ ꓟꓽ ꓦ ꓡꓱ ꓢꓲ ꓠꓲ ꓑꓸ ꓡꓲꓽ ꓔꓯ ꓦ ꓡꓱ ꓙꓳ꓾ ꓬꓰ-ꓫꓲ-ꓕꓷ ꓔꓯ ꓦ ꓡꓱ ꓙꓳ꓿ ꓑꓸ ꓡꓲꓽ ꓐꓯ ꓟ ꓠꓬ ꓞꓳ ꓑꓸ ꓤ꓾ ꓬꓰ-ꓫꓲ-ꓕꓷ ꓐꓯ ꓟ ꓠꓬ ꓤ ꓟꓶ ꓤ꓿ ꓕꓱ ꓟ ꓠꓬ ꓣꓳ ꓪꓴ-ꓢ ꓟ ꓥꓳ ꓐꓯ ꓗꓹ ꓠꓬꓲꓳ꓿ ꓪꓴ-ꓢ ꓡꓰ ꓚꓰꓼ ꓦ ꓟ ꓞꓳ ꓤ ꓔꓯ ꓢꓲ ꓠꓲ ꓪꓴ-ꓢ ꓔꓯ ꓡꓰ ꓐꓰ ꓦ ꓡꓱ ꓢꓴ ꓟ ꓕꓱ ꓡꓱ ꓮꓽ ꓠꓱ ꓟꓲ ꓕꓱ ꓡꓱ ꓔ ꓐꓷ꓿ ꓮ ꓠꓱ ꓗꓪ ꓟ ꓓꓳ ꓙꓰ 32 ꓕꓱ 4 ꓝꓲꓸ ꓗꓪ ꓡꓳꓸ ꓠꓬ ꓕꓯ ꓙꓱꓽ ꓤ ꓔꓯ ꓦ ꓡꓱ꓿ ꓬꓲ-ꓙꓲ ꓟꓵꓽ ꓗꓪ ꓐꓰ ꓓꓳ ꓡ ꓢꓴ ꓟ ꓬꓲ ꓫꓵꓻ ꓡꓯ ꓪꓽ ꓙꓵ ꓡꓵꓸ ꓔꓯꓹ ꓡ ꓢꓲ ꓠꓲ ꓙꓳ ꓯ-ꓣꓱ ꓔꓯ ꓡꓯꓽ ꓘꓳ ꓩ꓿ ꓯ-ꓣꓱ ꓥ ꓟꓲ ꓧꓳꓹ ꓩꓴ ꓡ ꓢꓲ ꓫꓵꓻ ꓠꓬꓲꓽ ꓐꓬꓱꓼ ꓕꓲ ꓟ ꓧꓳꓹ ꓩꓴ ꓡꓺꓳ꓿ ꓕꓱ ꓣꓳ ꓔꓯ ꓬꓲ-ꓙꓲ ꓟꓵꓽ ꓗꓪ ꓐꓰ ꓧꓳꓽ ꓡ ꓢꓴ ꓪꓴ-ꓢ ꓟ ꓕꓱ ꓟ ꓥꓳ꓿ ꓕꓲ ꓫꓵꓽ ꓟꓽ ꓥ ꓟ ꓔꓯ ꓖꓼ ꓙꓳ ꓔꓬ ꓚꓰꓼ ꓢꓴ ꓪꓴ-ꓢ ꓔꓯ ꓠꓽ ꓡꓯꓼ ꓟꓶ ꓟꓽ ꓘꓴ ꓢꓲ ꓠꓲ ꓛꓲ ꓳꓸ ꓟ ꓔꓯ ꓪꓴꓸ ꓓꓵ ꓕꓵꓼ ꓓꓴ ꓟ ꓯ-ꓣꓱ ꓔꓯ ꓪꓴꓸ ꓓꓵ ꓕꓵꓼ ꓟ ꓡꓰ ꓧꓪ ꓟꓽ ꓓ ꓠꓯ ꓮ ꓣꓱꓽ ꓠꓲꓹ ꓢꓲ ꓫꓬꓹ ꓦ ꓐꓴ ꓢꓯ ꓬꓲ ꓫꓬꓹ ꓢꓴ ꓟ ꓔꓯ ꓪꓴꓸ ꓓꓵ ꓕꓵꓼ ꓠꓽ ꓔ ꓫꓵꓻ ꓠꓬꓲ ꓔꓯ ꓪꓴꓸ ꓓꓵ ꓕꓵꓼ ꓗꓹ ꓠꓬ 1 ꓢ-ꓟꓴ-ꓬꓲ 5 ꓕꓱ 2 ꓝꓲꓹ ꓗꓪ ꓡꓳꓸ ꓠꓬ ꓕꓯ ꓩꓲ-ꓡꓲ-ꓫꓲ ꓢꓲꓽ ꓒ ꓐꓴ ꓠꓽ ꓓ-ꓗꓴ ꓢꓲ ꓔꓯ ꓦ ꓡꓱ ꓔꓬ ꓕꓲ ꓕꓳ ꓟ ꓣꓳ ꓢꓲ ꓟ ꓣꓳ ꓔꓯ ꓬꓰ ꓙ ꓡ ꓠꓬꓲ ꓬꓲ-ꓢꓷ-ꓡꓰ ꓐꓴ ꓘꓶꓽ ꓫꓵꓽ ꓝꓲꓸ ꓖꓶ ꓟ ꓣꓳ ꓪ ꓡꓰꓳ꓿ ꓕꓲ ꓕꓳ ꓠꓯꓹ ꓠꓲꓽ ꓐꓬꓱꓽ ꓗꓪ ꓗꓶ ꓔ ꓡꓯ ꓐꓯ ꓕꓯ ꓠꓲꓽ ꓐꓬꓱꓽ ꓟ ꓠꓬ ꓔꓴ ꓡ ꓤꓲ ꓕꓲ ꓗꓪ ꓘꓶꓽ ꓫꓵꓽ ꓝꓲꓸ ꓖꓶ ꓟ ꓔꓯ ꓪꓴꓸ ꓓꓵ ꓕꓵꓼ ꓔꓬ ꓙꓳ꓿ ꓕꓲ ꓟ ꓬꓲ ꓖ ꓠꓹ ꓟ ꓥ ꓐꓷ ꓕꓲ ꓟ ꓣꓴ ꓩꓴ ꓫꓬꓹ ꓠꓯ ꓕꓲ ꓪꓽ ꓗ ꓘꓶꓽ ꓙꓲ ꓙꓲ ꓝꓲꓸ ꓬꓲ ꓡꓳꓸ ꓢꓴ ꓟ ꓙꓲ ꓙꓲ ꓡꓳꓸ ꓠꓬꓲ ꓠꓹ ꓬꓲ ꓕꓱ ꓡꓰ ꓓꓴꓽ ꓓꓳ ꓓ-ꓗꓴ ꓢꓲ ꓐꓬꓱꓽ ꓕꓱ ꓟ ꓕꓱ ꓡꓱ ꓔ ꓙꓳ꓿ ꓕꓲ ꓡꓰ ꓮꓸ ꓫꓵ ꓣꓱꓽ ꓟ ꓬꓯꓼ ꓡꓯꓼ ꓒꓯꓹ ꓠꓲꓹ ꓑꓵꓽ ꓔ ꓟ ꓔꓯ ꓓꓰꓽ ꓣꓱꓽ ꓬꓯꓼ ꓔꓬ ꓟ ꓮꓽ ꓠꓱ ꓢꓴˍ ꓟꓲ ꓕꓱ ꓡꓱ ꓥ ꓪ꓿ 2 ꓪ ꓔꓲ 5 ꓕꓱ 12 ꓝꓲꓸ ꓗꓪ ꓠꓲ ꓬꓰ ꓟꓶꓽ ꓔꓯ ꓔ ꓟ ꓩꓴꓸ ꓓꓰꓽˍ ꓟ ꓓꓻ ꓡꓰ ꓗꓸ ꓠꓯꓸ ꓠꓬꓲꓸ ꓟꓲ ꓗꓪ ꓚꓳꓸ ꓠꓬ ꓥꓪ ꓠꓴꓽ ꓠꓬ ꓡꓲ ꓟꓳꓽ ꓢꓲ ꓔꓯ ꓪꓴꓸ ꓓꓵ ꓟꓽ ꓕꓵꓼ ꓪ ꓐꓰ ꓫꓵꓻ ꓡꓰ ꓬꓰ ꓢꓲ ꓟ ꓠꓬ ꓡꓲ ꓟꓳꓽ ꓢꓲ ꓥ ꓐꓷ꓿ ꓡꓲ ꓟꓳꓽ ꓢꓲ ꓔꓯ ꓪꓴꓸ ꓓꓵ ꓟꓽ ꓕꓵꓼ ꓐꓰ ꓐꓯ ꓗꓹ ꓠꓬ ꓥꓳ꓿ ꓬꓲꓻ ꓧꓳꓽ ꓧꓪ ꓔꓯ ꓓꓰꓽ ꓪꓴꓸ ꓓꓵ ꓕꓵꓼ ꓥꓳ ꓙꓳ ꓠꓲ ꓬꓰ ꓟꓶꓽ ꓠꓬ ꓖꓳ ꓟ ꓡꓰ ꓟꓽ ꓞꓲ ꓝꓲ ꓓꓴ 14 ꓕꓱ 11 ꓝꓲꓸ 12 ꓝꓲꓸ ꓗꓪ ꓡꓳꓸ ꓠꓬ ꓕꓯ ꓡꓳ ꓢꓶ ꓔꓶ ꓢꓴ ꓠꓬ ꓜꓲ-ꓣꓴˍ ꓐꓰ ꓧꓶꓸ ꓟꓲ ꓠꓲꓽ ꓙꓳˍ ꓐꓷ꓿ ꓜꓲ-ꓣꓴ ꓒꓳ-ꓡꓳ ꓔꓯ ꓠꓬ ꓒꓳ-ꓡꓳ ꓠꓬ ꓧꓶꓸ ꓟꓲ ꓐ-ꓠ-ꓐ ꓔꓯ ꓠꓬ ꓜꓲ-ꓣꓴ ꓐꓰ ꓟꓲ ꓢꓲ ꓠꓲ ꓣꓳ ꓪꓴ-ꓢ ꓟ ꓞꓳ ꓤ ꓒꓬꓱꓼ ꓡ ꓢꓲ ꓣꓳ ꓔꓬ ꓗꓪ ꓡ ꓐꓷ꓿ ꓦꓱ ꓕꓯ ꓡꓰ ꓛꓲ ꓫꓳꓸ ꓢꓴ ꓔꓯ ꓓꓻ ꓡꓰ ꓢ ꓟ ꓑꓶꓸ ꓓꓴ ꓕꓱ ꓡꓱ ꓫꓵꓽ ꓠꓽ ꓪꓴ-ꓢ ꓟꓽ ꓥ ꓠꓽ ꓬꓰ ꓟꓽ ꓐ ꓡ ꓐꓯ ꓢꓲ ꓠꓲ ꓢꓲ ꓪꓰ ꓔꓯ ꓠꓬ ꓮꓸ ꓠꓬꓲ ꓢꓲ ꓠꓬꓲ ꓒꓳ-ꓡꓳ ꓢꓲ ꓐ-ꓠ-ꓐ ꓔꓯ ꓢꓰꓼ ꓔꓲ ꓖꓶ ꓠꓹ ꓟ ꓡ ꓪ ꓙꓳ꓿ ꓥ ꓬꓲꓼ ꓤ ꓠꓬꓲ ꓤ ꓐꓴ ꓬꓲ ꓖ ꓡꓰ ꓟꓽ ꓥ ꓟ ꓔꓯ ꓦ ꓡꓱ ꓐꓳ ꓟꓽ ꓓ ꓟ ꓔꓯ ꓙꓵꓻ ꓚꓱꓹ ꓗꓪ ꓕꓱ ꓡꓱ ꓦ ꓡꓱ ꓔꓬ ꓮ ꓔꓳ ꓔꓳ ꓞꓳ ꓤ ꓔꓯ ꓦ ꓡꓱ꓾ ꓞꓳ ꓤ ꓕꓲ ꓟ ꓟ ꓔꓯ ꓦ ꓡꓱ ꓗ ꓡ꓾ ꓳꓸ ꓟ ꓔꓯ ꓦ ꓡꓱ ꓗ꓾ ꓮꓸ ꓠꓬꓲ ꓔꓯ ꓦ ꓡꓱ ꓗ꓾ ꓠꓬꓲꓸ ꓟꓲ ꓣꓳ ꓦ ꓡꓱ ꓟ ꓣꓳ ꓥꓳ ꓡꓳꓸ ꓟ ꓬꓰ-ꓢꓴ ꓠꓽ ꓕꓲ ꓫꓵꓽ ꓟ ꓟꓽ ꓥ꓿ ꓙꓳˍ ꓟ ꓥ ꓕ ꓑꓳꓸ ꓮꓽ ꓙꓵ ꓔꓯ ꓚꓰꓼ ꓢꓴ ꓬꓲ ꓚꓰ ꓐꓲ ꓟ ꓔꓯ ꓜꓱꓽ ꓪ ꓡꓱ ꓫꓵꓽ ꓦ ꓡꓱ ꓪ ꓡꓱ ꓫꓵꓽ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓮꓽ ꓔꓳ ꓐꓯ ꓗꓽ ꓠꓬ ꓪ ꓡꓰ ꓐꓯ ꓠꓲ ꓮꓽ ꓔꓳ ꓬꓲ ꓡꓲ ꓒꓲꓼ ꓤ ꓗꓪ ꓦꓲ ꓢꓲ ꓒꓽ ꓦꓬꓼ ꓠꓬꓲ ꓛꓲ ꓡꓳꓹ ꓬꓰ ꓠꓲ ꓙꓲ ꓗꓹ ꓪꓳ ꓕꓽ ꓐꓯ ꓛꓳ꓿ ꓪꓽ ꓘꓴ ꓦꓲ ꓤ ꓗꓪ ꓙꓲ ꓗꓹ ꓛꓳ ꓒꓯꓹ ꓔꓯ ꓟꓳꓻ ꓡꓯꓽ ꓘꓳ ꓠꓬꓲ ꓟꓽ ꓥ꓿ ꓠꓴ ꓔꓯ ꓚꓬꓴ ꓙ ꓢꓴ ꓠꓴ ꓢꓯꓼ ꓟꓬ ꓬꓲ ꓛꓲ ꓢꓯꓼ ꓟꓬ ꓠꓲꓹ ꓠꓵ ꓢꓲ ꓠꓴ ꓔꓯ ꓑ ꓡ ꓢꓴ ꓕꓶꓻ ꓟ ꓙꓵꓻ ꓚꓱꓹ ꓕꓶꓻ ꓟ ꓦ ꓡꓱ ꓚꓱꓹ ꓕꓱ ꓟ ꓥꓳ꓿ ꓕꓱ ꓕꓲ ꓚꓱꓹ ꓟ ꓓꓰ ꓟꓲ ꓠꓯ ꓞꓳ ꓤ ꓔꓯ ꓖꓶ ꓔ ꓪꓳ꓿ ꓖꓳ ꓡꓱ ꓥ ꓟꓲ ꓟꓲ ꓠꓯ ꓞꓳ ꓤ ꓔꓯ ꓕꓱ ꓡꓱ ꓖꓶ ꓔ ꓥ ꓟꓲ ꓕꓱ ꓟ ꓬꓲ ꓘꓴꓽ ꓗꓪ ꓥ ꓟꓲ ꓮꓽ ꓟꓬꓹ ꓫꓴꓹ ꓞꓹ ꓥꓳ ꓥ꓿ ꓦ ꓡꓱ ꓢꓴ ꓢꓲꓽ ꓫꓬ ꓕꓳ ꓶ 66 ꓑꓶ ꓣꓱꓽ ꓢꓴ ꓗꓳ ꓡꓳ ꓗꓪ ꓥ ꓟꓲ ꓮꓽ ꓟꓬꓹ ꓫꓴꓹ ꓞꓹ ꓟ ꓟꓲ ꓙꓳ꓿ ꓬꓲ ꓚꓵ ꓬꓲ ꓚꓬ ꓬꓲ ꓚꓵ ꓬꓲ ꓚꓬ ꓕꓱ ꓡꓱ ꓙꓳ ꓟ ꓥ ꓪ꓿ ꓕꓲ ꓐꓱ ꓐꓱ ꓠꓽ ꓠꓲ ꓧꓪꓽ ꓓꓵꓽ ꓙ ꓚꓱꓹ ꓗꓪ ꓚꓳ ꓓꓵꓽ ꓙ ꓢꓲ ꓠꓲ ꓬꓲ ꓤ ꓒꓵꓽ ꓡ꓾ ꓬꓲ ꓟ ꓒꓵꓽ ꓡ꓾ ꓬꓲ ꓟ ꓠꓲ ꓟꓽ ꓦꓵ ꓠꓬ ꓬꓲ ꓤ ꓗꓪ ꓙꓳ ꓓꓳ ꓡ꓾ ꓬꓲ ꓟ ꓠꓲ ꓮꓸ ꓚꓵꓹ ꓟꓽ ꓖꓶ ꓓꓳ ꓠꓬ ꓬꓲ ꓤ ꓗꓪ ꓙꓳ ꓪꓴꓽ ꓡ꓿ ꓬꓲ ꓟ ꓠꓻ ꓐ ꓕꓲ꓾ ꓬꓲ ꓤ ꓠꓻ ꓐ ꓠꓬꓲ꓾ ꓕꓱ ꓡꓱ ꓓꓵꓽ ꓙ ꓢꓴ ꓟꓲ ꓙꓳ꓿ ꓪꓴ-ꓢ ꓚꓱꓹ ꓗꓪ ꓐꓰ ꓞꓳ ꓶ ꓗꓪ ꓐꓰ ꓓꓵꓽ ꓙ ꓕꓯ ꓪꓴꓸ ꓡꓰ ꓟꓽ ꓥ꓿ ꓬꓲ ꓟ ꓬꓲ ꓤ ꓙꓳ ꓡ ꓟ ꓠꓬ ꓬꓰ-ꓢꓴ ꓧꓪꓽ ꓘꓴ ꓓꓵ ꓖꓪꓽ ꓡ ꓟ ꓑꓶꓸ ꓓꓴ ꓫꓵꓻ ꓙ ꓠꓹ ꓟ ꓫꓵꓻ ꓠꓸ ꓠꓹ ꓟ ꓐꓱ ꓟ ꓧꓪꓽ ꓘꓴ ꓓꓵ ꓖꓪꓽ ꓡ ꓐꓯ ꓖꓼ ꓥ꓿ ꓖꓳ ꓠꓬꓲ ꓮ ꓧꓹ ꓘꓹ ꓖꓳ ꓟ ꓔꓯ ꓮ ꓧꓹ ꓩꓴ ꓩꓴ ꓗꓷ ꓟ ꓡꓰ ꓐꓰ ꓟ-ꓡꓲ ꓗꓳ ꓓꓱ ꓗꓪ ꓬꓰ-ꓢꓴ ꓩꓴ ꓗꓷ ꓡ ꓢꓲ ꓧꓪꓽ ꓒꓬꓱꓼ ꓡꓳ ꓟꓽ ꓥ ꓡ꓿ ꓬꓲ ꓗꓹ ꓖꓳ ꓟ ꓒꓵꓽ ꓡ꓾ ꓬꓲ ꓢꓯꓸ ꓟ ꓮ ꓧꓹ ꓟ ꓒꓵꓽ ꓡ꓾ ꓮ ꓧꓹ ꓟ ꓔꓯ ꓒꓵꓽ ꓘꓹ ꓖꓳ ꓟ ꓛꓴꓽ ꓟꓽ ꓙꓵ ꓟꓽ ꓥ꓿ ꓖꓳ ꓟ ꓡꓰ ꓐꓰ ꓟ-ꓡꓲ ꓥ ꓟꓲ ꓢꓲꓽ ꓫꓬ ꓟ ꓤ ꓟꓶ ꓡꓯꓸ ꓤ ꓕꓲ ꓟ ꓠꓽ ꓥ ꓠꓽ ꓥ ꓪ꓿ ꓖꓳ ꓡꓱ ꓥ ꓟꓲ ꓬꓰ-ꓢꓴ ꓠꓬ ꓡꓰ ꓐꓯ ꓮꓽ ꓙꓵ ꓢꓴ ꓗꓳ ꓡꓳ ꓗꓪ ꓞꓳ ꓤ ꓕꓲ ꓣꓳ ꓓꓳ ꓡ ꓢꓲ ꓠꓲ ꓟꓸ ꓒ ꓟ ꓬꓰ-ꓢꓴ ꓟꓸ ꓟꓲ ꓙꓲ ꓙꓲ ꓚ ꓠꓬꓹ ꓔ ꓮ ꓠꓯ ꓠꓴ ꓮ ꓡꓲ ꓚ ꓗꓴꓸ ꓤ ꓗꓪ ꓡꓰ ꓟꓽ ꓠꓬꓹ ꓟ ꓠꓴ ꓔꓯ ꓦꓵꓻ ꓢꓴ ꓠꓴ ꓔꓯ ꓮꓸ ꓚꓵꓹ ꓖꓶ ꓛꓲ ꓢꓴ ꓕꓱ ꓟ ꓠꓽ ꓮ ꓠꓬꓲ ꓔꓯ ꓶꓼ ꓙꓳ ꓫꓱꓹ ꓙꓳ ꓟꓲ ꓐꓰ ꓐꓯ ꓡꓳ꓿ ꓬꓰ-ꓢꓴ ꓠꓲꓹ ꓪꓴꓸ ꓑꓮꓲ ꓫꓵꓽ ꓐꓯ ꓠꓴ ꓡꓰ ꓠꓴ ꓡꓰ ꓐꓯˍ ꓟ ꓥ ꓠꓽ ꓥ ꓡꓳ꓿ ꓟ-ꓡꓲ ꓔꓯ ꓖꓶ ꓟꓽ ꓒꓵꓽ ꓔꓬ ꓟꓽ ꓐꓯˍ ꓠꓯ ꓥ ꓠꓽ ꓥ ꓡꓳ꓿ ꓖꓳ ꓡꓱ ꓥ ꓟꓲ ꓠꓬꓲꓸ ꓟꓲ ꓔꓯ ꓗꓪ ꓪꓴ-ꓢ ꓐꓯ ꓘꓶ ꓠ ꓠꓹ ꓢꓲ ꓒꓵꓽ ꓛꓳ ꓢꓴ ꓠꓯ ꓥꓪ ꓟꓹ ꓟ ꓐꓰ ꓥꓪ ꓬꓲꓼ ꓥꓪ ꓠꓬꓲ ꓐꓴ ꓟ-ꓡꓲ ꓕꓯꓽ ꓢꓲ ꓗꓪ ꓪꓴꓽˍ ꓡꓳ꓿ ꓠꓬꓲꓸ ꓟꓲ ꓣꓳ ꓠꓬ ꓟꓽ ꓓ ꓣꓳ ꓚꓲˍ ꓟ ꓦ ꓡꓱ ꓚꓱꓹ ꓕꓱ ꓟ ꓠꓬ ꓬꓰ-ꓢꓴ ꓔꓯ ꓙꓵꓻ ꓕꓱ ꓡꓰˍ ꓟ ꓐꓰ ꓪꓴ-ꓢ ꓐꓯ ꓘꓶ ꓗꓪ ꓐꓯˍ ꓟ ꓡꓰ ꓐꓰ ꓠꓲꓹ ꓡꓶꓸ ꓢꓲꓽ ꓡꓶꓸ ꓙꓰˍ ꓟ ꓙꓵꓻ ꓚꓱꓹ ꓕꓱ ꓟ ꓮꓸ ꓓꓲꓽ ꓪꓴꓽ ꓥ꓿ ꓖꓳ ꓡꓱ ꓥ ꓟ ꓑꓶꓸ ꓓꓴ ꓮ ꓡꓲ ꓗꓪ ꓔꓬ ꓢꓴ ꓥ ꓟꓲ ꓠꓲꓹ ꓟ ꓠꓯꓸꓼ ꓗꓪ ꓗꓷ ꓔ ꓢꓲ ꓥꓪ ꓘꓳ ꓣꓴ ꓟꓶˍ ꓟ ꓢꓯꓼ ꓟꓬ ꓕꓲ ꓞꓲꓼ ꓕꓲ ꓑ ꓟꓲ ꓠꓯ ꓕꓱ ꓟ ꓗꓪ ꓠꓬ ꓕꓲ ꓑꓹ ꓤ ꓗꓪ ꓐꓬ ꓡꓰ ꓓꓴ ꓥꓳ꓿ ꓫꓵꓻ ꓗꓴꓸ ꓟꓴꓽ ꓗꓴˍ ꓟ ꓢꓯꓼ ꓐꓽ ꓗꓴˍ ꓟ ꓮ ꓠꓬ ꓐꓲꓽˍ ꓥ ꓟꓲ ꓢꓲꓹ ꓪꓰˍ ꓡꓰ ꓐꓰ ꓧꓳꓽ ꓬꓰ ꓗꓴˍ ꓟ ꓥ ꓪ꓿ ꓖꓳ ꓡꓱ ꓥ ꓟꓲ ꓣꓳ ꓧꓳꓽ ꓬꓰ ꓟꓽ ꓓ ꓟ ꓐꓬ ꓡꓰ ꓟꓽ ꓓ ꓟ ꓢꓯꓼ ꓟꓬ ꓕꓱ ꓟ ꓔꓯ ꓠꓬꓲꓸ ꓟꓲ ꓣꓴ ꓟꓶ ꓡꓰˍ ꓟ ꓡꓰ ꓐꓰ ꓕꓲ ꓡꓰ ꓮ ꓕꓯ ꓥ ꓟꓲ ꓕꓶꓻ ꓕꓶꓻ ꓣꓴ ꓟꓶ ꓡꓰ ꓠꓹ ꓟ ꓦ ꓡꓱˍ ꓟ ꓗꓪ ꓢꓯꓼ ꓕꓽ ꓐ ꓡꓰ ꓝꓲ꓿ ꓮ ꓡꓲꓳ ꓐꓯ ꓠꓬ ꓖ-ꓡ-ꓕꓲ-ꓬ ꯊꓳ ꓶ 1 ꓕꓱ 8 ꓝꓲ ꓗꓪ ꓒꓳ-ꓡꓳ ꓠꓲ ꓕꓱ ꓡꓱ ꓐꓯꓳ꓿ ꓮ ꓟꓶ ꓶꓼ ꓓꓳ ꓫꓱꓹ ꓓꓳ ꓠꓴ ꓪꓽ ꓕꓯ ꓟꓸ ꓗꓷ ꓟ ꓟꓽ ꓥ ꓥ ꓬꓲ ꓔꓱꓹ ꓕꓲ ꓫꓵꓽ ꓟꓸ ꓡ ꓠꓬ ꓒꓳ-ꓡꓳ ꓥꓪ ꓡꓽ ꓡ ꓢꓲ ꓟꓸ ꓡ ꓥ ꓟꓲ ꓕꓲ ꓞꓲꓼ ꓕꓲ ꓑ ꓙꓱꓽ ꓔ ꓟ ꓗꓷ ꓡꓰ ꓝꓲ꓿ ꓟꓴꓽ ꓗꓪ ꓝꓲ ꓓꓴ ꓡꓰ ꓟꓸ ꓡ ꓥ ꓟꓲ ꓙꓱꓽ ꓔ ꓟ ꓗꓷ ꓡꓰ ꓝꓲ꓿ ꓪꓴꓸ ꓠꓬꓲ ꓣꓳ ꓔꓯꓹ ꓔ ꓟ ꓪꓴ-ꓢ ꓐꓯ ꓘꓶ ꓕꓱ ꓟ ꓕꓶˍ ꓟ ꓥ꓿ ꓮꓽ ꓔꓳ ꓗꓽ ꓠꓬꓲ ꓫꓵꓽ ꓟꓽ ꓥ꓾ ꓬꓲ ꓚꓰ ꓙꓳˍ ꓥ꓾ ꓬꓲ ꓗꓸ ꓚꓵ ꓙꓳˍ ꓥ꓾ ꓡꓽ ꓕꓹ ꓙꓳ ꓙꓳˍ ꓣꓳ ꓔꓯ ꓕꓱ ꓡꓱ ꓟꓸ ꓔ ꓟ ꓑꓶꓸ ꓓꓴ ꓮ ꓕꓯ ꓥ ꓟꓲ ꓦ ꓡꓱˍ ꓟ ꓗꓪ ꓕꓲ ꓠꓬꓲ ꓡꓰ ꓕꓲ ꓠꓬꓲ ꓬꓲ ꓖꓳ ꓡꓱ ꓠꓲꓹ ꓒꓵꓽ ꓠꓲꓹ ꓡꓱˍ ꓟ ꓗꓪ ꓮ ꓕꓯ ꓟꓲ ꓢꓯꓼ ꓙꓳ ꓡ ꓝꓲ꓿ ꓟꓽ ꓥ ꓝꓲ ꓦ ꓦ ꓟꓳꓽ ꓦ ꓦ ꓟꓳꓽ ꓐꓯꓼ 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 ꓔ ꓥꓳ ꓐꓯ ꓠꓬ ꓞꓳ ꓫꓵꓻ ꓦꓬꓼ ꓟꓽ ꓝꓰꓹ꓾ ꓞꓳ ꓘꓴꓽ ꓮꓸ ꓔꓳꓸ ꓟꓬ ꓟꓽ ꓚꓰꓼ꓾ ꓮ ꓡꓲ ꓕꓲ ꓑꓹ ꓗꓪ ꓮꓸ ꓫꓵ ꓒꓬꓱꓼ ꓡ ꓟ ꓣꓳꓽ ꓟꓽ ꓢꓷ꓿ ꓖꓳ ꓡꓱ ꓠꓬꓲ ꓣꓳꓽ ꓠꓬ ꓮ ꓕꓯ ꓟꓲ ꓪꓴ-ꓢ ꓤ ꓠꓱ ꓐꓴ ꓗꓪ ꓛꓲ ꓛꓲ ꓔꓬ ꓡꓯ ꓐꓯ ꓢꓲ ꓠꓲ ꓢꓯꓼ ꓖꓶ ꓙ ꓡꓯꓽ ꓘꓳˍ ꓟ ꓣꓳꓽ ꓦ ꓡꓱˍ ꓟ ꓮꓽ ꓔꓳ ꓫꓵꓽ ꓟꓽ ꓥ ꓐꓷ ꓐꓯˍ ꓟ ꓗꓪ ꓐꓰ ꓙ ꓡꓯꓽ ꓘꓳˍ ꓕꓯ ꓕꓱ ꓗꓪ ꓛꓲ ꓕꓯ ꓠꓹ ꓥꓳ꓿ ꓟꓸ ꓟꓲ ꓐꓱ ꓶ ꓕꓱ ꓗꓪ ꓚꓳꓹ ꓔꓲ ꓪꓽ ꓘꓴˍ ꓖꓳ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ ꓠꓴ ꓔꓯ ꓮꓽ ꓘꓶꓸ ꓫꓸ ꓟꓴ꓿ ꓠꓬꓲꓸ ꓟꓲ ꓤ ꓔꓲ ꓬꓰ-ꓢꓴ ꓑꓶꓸ ꓓꓴ ꓥꓪ ꓠꓴꓽ ꓠꓬ ꓠꓴ ꓔꓯ ꓮꓽ ꓐꓽ ꓘꓴ ꓐ ꓡ ꓟ ꓥꓳ꓿ ꓘꓴ ꓐ ꓡ ꓟ ꓡꓰ ꓐꓰ ꓕꓲ ꓡꓰ ꓥꓪ ꓠꓴꓽ ꓙꓵꓻ ꓚꓱꓹ ꓕꓱ ꓟ ꓡꓰ ꓕꓶꓻ ꓪꓴ ꓫꓵꓽ ꓠꓽ ꓮꓸ ꓫꓵ ꓡꓰ ꓟꓽ ꓙꓳ꓿ ꓟꓲ ꓠꓯ ꓞꓳ ꓤ ꓦ ꓡꓱ ꓚꓱꓹ ꓥ ꓔ ꓑꓳꓸ ꓙꓵꓻ ꓚꓱꓹ ꓮꓽ ꓙꓵ ꓠꓽ ꓬꓲ ꓖꓳꓽ ꓟꓲꓽ ꓦꓲ ꓔꓯ ꓖꓼ ꓔꓬ ꓟ ꓓꓰꓽ ꓥ ꓪ꓿ ꓠꓴ ꓠꓲ ꓚꓰꓼ ꓔ ꓟ ꓚꓰꓼ ꓫꓵꓽ ꓔꓯ ꓓꓰꓽ ꓞꓳ ꓤ ꓔꓯ ꓓꓰꓽ ꓦ ꓡꓱ ꓐꓳ ꓔꓬ꓾ ꓞꓳ ꓤ ꓡꓯꓼ ꓟꓲꓽ ꓠꓲ ꓫꓬꓹ ꓔ ꓟ ꓔꓯ ꓓꓰꓽ ꓪꓴꓸ ꓓꓵ ꓕꓵꓼ ꓔꓬ꓾ ꓦ ꓡꓱ ꓟ ꓗꓪ ꓬꓲ ꓚꓰꓼ ꓟꓽ ꓕꓶ꓿ ꓖꓳ ꓡꓱ ꓥ ꓟꓲ ꓥꓪ ꓠꓴꓽ ꓠꓴ ꓡꓰ ꓖꓶ ꓡ ꓟ ꓝꓲ ꓓꓴ 4 ꓕꓱ 12 ꓢꓲ ꓗꓪ ꓬꓰ-ꓢꓴ ꓗꓪ ꓐꓰ ꓠꓴ ꓔꓯ ꓢꓷꓸ ꓡꓰ ꓠꓬꓲ ꓙꓵꓻ ꓚꓱꓹ ꓕꓲ ꓟ ꓔꓯ ꓮ ꓕꓯ ꓟꓲ ꓕꓶꓻ ꓕꓶꓻ ꓐꓰ ꓣꓳ ꓐ ꓡ ꓠꓹ ꓟ ꓥꓪ ꓠꓴꓽ ꓔꓯ ꓢꓯꓼ ꓪꓽ ꓠꓴ ꓧꓳꓽ ꓖꓶ ꓙ ꓡꓯ꓿ ꓠꓴ ꓪꓴꓸ ꓠꓬꓲ ꓟꓽ ꓥ ꓠꓬ ꓥꓪ ꓠꓴꓽ ꓠꓬ ꓦꓰꓼ ꓔ ꓟꓽ ꓐ ꓡ꓿ ꓫꓵꓽ ꓠꓬꓲ ꓤꓹ ꓠꓬꓲ ꓓꓴ ꓮꓽ ꓙꓵ ꓗꓪ ꓐꓰ ꓠꓴ ꓡꓰ ꓚꓬꓴ ꓙ ꓢꓲ ꓠꓲ ꓠꓴ ꓟꓸ ꓟꓲ ꓕꓱ ꓟ ꓮ ꓕꓯ ꓟꓲ ꓠꓴ ꓔꓯ ꓓꓽ ꓪꓴꓸ ꓐꓰ ꓚꓬꓹ ꓢꓲ ꓢꓯꓸ ꓔꓬ ꓐ ꓡ ꓠꓹ ꓟ ꓬꓲꓻ ꓙ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿